ꓮꓽ ꓙꓵ ꓢꓴ ꓔꓯ ꓪꓴ-ꓢ ꓡꓰ ꓢꓲ ꓡꓲ ꓟ ꓣꓱꓽ ꓛꓰ ꓟꓶ ꓝꓲ ꓐꓰ ꓓꓽ ꓐꓴ ꓕꓱ ꓡꓱ ꓐꓯ ꓠꓲꓹ ꓫꓵˍ ꓡꓳ꓿ ꓮꓽ ꓠꓱ ꓟꓽ ꓠꓱ ꓥꓪ ꓔꓬ ꓖꓴ ꓬꓲ ꓐꓰꓽ ꓗꓪ ꓝꓮꓲ ꓓꓰꓽ ꓧꓪꓸ ꓚꓳ ꓛꓲ ꓡ ꓠꓬ ꓪꓴ-ꓢ ꓔꓯ ꓫꓸ ꓟꓳ꓿ ꓗꓳ ꓡ ꓟ ꓕꓱ ꓟꓬ ꓘꓳꓼ ꓗꓪ ꓖꓰ ꓚꓳ ꓗꓷˍ ꓟ ꓮꓽ ꓟꓬꓹ ꓖ ꓗꓪ ꓖꓰ ꓚꓳ ꓥ ꓟꓲ ꓒꓯꓼ ꓟꓬ ꓟꓽ ꓟꓶ ꓡꓰ ꓟꓳꓻ ꓓꓳ ꓫꓵꓸ ꓠꓬꓲ ꓔꓶꓹ ꓚꓳˍ ꓥ ꓟꓲ ꓔꓶꓹ ꓕꓯꓽ ꓧꓳ ꓫꓵꓽ ꓗꓷ ꓟꓽ ꓙꓳ꓿ ꓠꓲꓸ ꓟꓲ ꓗꓪ ꓛꓲ ꓢꓯꓸ ꓔꓬ ꓪ ꓢꓲ ꓠꓲ ꓝꓮꓲ ꓓꓰꓽ ꓧꓪꓸ ꓔꓬ ꓗꓪ ꓠꓴ ꓪꓽ ꓐꓰ ꓕꓲ ꓪꓺꓼ ꓪꓴ-ꓢ ꓔꓯ ꓫꓱꓸ ꓖꓶ ꓓꓴ ꓕꓱ ꓟ ꓗꓪ ꓙꓻ ꓡꓯꓽ ꓘꓳ ꓪ ꓠꓲ ꓪꓴ-ꓢ ꓔꓯ ꓘꓶꓸ ꓫꓸ ꓟꓳ ꓐꓰ ꓓꓽ ꓐꓴ ꓕꓱ ꓡꓱ ꓐꓯ ꓠꓲꓹ ꓫꓸ ꓡꓳ꓿ ꓬꓲ ꓙꓵꓹ ꓖꓶ ꓡ ꓢꓴ ꓟꓸ ꓒ ꓐꓴ ꓟꓲꓽ ꓙ ꓟꓲꓽ ꓡꓳꓸ ꓢꓴ ꓮꓽ ꓙꓵ ꓢꓴ ꓔꓯ ꓥ ꓟꓬ ꓘꓶꓸ ꓫꓸ ꓟꓳ꓿ ꓮꓽ ꓘꓶꓸ ꓒꓵꓽ ꓟ ꓬꓰ ꓙꓰ ꓥꓳ ꓥ ꓖꓳ ꓡꓱ ꓥ ꓟꓲ ꓠꓴ ꓪꓽ ꓠꓯꓸ ꓗꓪ ꓪꓴ-ꓢ ꓡꓰ ꓢꓯꓼ ꓪꓽ ꓖꓶ ꓡ ꓟ ꓔꓯ ꓠ ꓠꓹ ꓥ꓿ ꓥꓪ ꓠꓬ ꓟꓸ ꓒ ꓟꓸ ꓟꓲ ꓚ ꓒ ꓓꓽ ꓟ ꓖꓶ ꓟꓽ ꓥ ꓟ ꓑꓶꓸ ꓓꓴ ꓕꓱ ꓠꓴ ꓟ ꓐꓯ ꓖꓴ ꓟꓽ ꓓ ꓕꓱ ꓗꓷ ꓦꓯꓸ ꓑ ꓐꓯ ꓫꓵꓽ ꓕꓱ ꓡꓰ ꓚꓬꓹ ꓟꓽ ꓠ ꓬꓲ ꓝꓲ ꓟ ꓟꓽ ꓙꓳ ꓫꓵꓽ ꓥꓳ ꓥ꓿ ꓮ ꓑꓶꓸ ꓓꓴ ꓪꓴ-ꓢ ꓡꓰ ꓠꓴ ꓪꓽ ꓐꓱ ꓶ ꓢꓯꓼ ꓖꓶ ꓡ ꓟ ꓔꓲ ꓕꓲ ꓘꓶꓽ ꓟ ꓥꓪ ꓐꓱ ꓶ ꓢꓯꓼ ꓪꓽ ꓪ ꓐꓯ ꓠꓬ ꓪꓴꓸ ꓟ ꓣꓳ ꓕꓶꓻ ꓔ ꓪꓴꓸ ꓡꓯꓽ ꓥꓳ ꓥ꓿ ꓮ ꓟꓶ ꓠꓲꓹ ꓟꓲ ꓣꓳ ꓓꓽ ꓪꓴꓸ ꓗꓪ ꓟꓸ ꓟꓲ ꓝꓲꓸ ꓕꓲ ꓝꓲꓸ ꓵ ꓠꓲꓹ ꓫꓵˍ ꓟ ꓠꓬ ꓟ-ꓕꓲ-ꓕꓳ 5 ꓕꓱ 9 ꓝꓲꓸ ꓗꓪ ꓣꓳ ꓡꓰ ꓢꓴ ꓥꓳꓽ ꓗꓪ ꓢꓴ ꓔꓯ ꓧꓳꓹ ꓡꓯꓽ ꓘꓳ ꓕꓻ ꓡꓯꓽ ꓘꓳ ꓝꓲ ꓢꓴ ꓠꓽ ꓶꓼ ꓙꓳ ꓫꓱ ꓙꓳˍ ꓡꓳ꓿ ꓬꓲ ꓪꓽ ꓔꓯ ꓪꓴ-ꓢ ꓤ ꓠꓱ ꓐꓰ ꓘꓴˍ ꓥꓳ ꓐꓰ ꓐꓯˍ ꓟ ꓕꓱ ꓕꓲ ꓘꓶꓽ ꓗꓪ ꓬꓲ ꓕꓲ ꓟꓳꓼ ꓣꓳ ꓢꓲ ꓠꓲ ꓢꓳ ꓙ ꓡꓯꓽ ꓘꓳ ꓠꓲꓹ ꓫꓵˍ ꓥ꓿ ꓣꓳ ꓡꓰ ꓢꓴ ꓥꓳꓽ ꓗꓪ ꓧꓳꓹ ꓡꓯꓽ ꓘꓳ ꓕꓻ ꓡꓯꓽ ꓘꓳ ꓝꓲ ꓢꓴ ꓐꓯˍ ꓟ ꓕꓱ ꓕꓲ ꓘꓶꓽ ꓒꓶꓻ ꓥꓳꓽ ꓥ꓾ ꓙꓽ ꓜꓲꓼ ꓡꓰ ꓠꓹ ꓟ ꓒꓶꓻ ꓥꓳꓽ꓾ ꓒꓶꓻ ꓚꓱꓹ ꓗꓪ ꓐꓰ ꓫꓸ ꓕꓱˍ ꓟ ꓐꓯ ꓘꓶꓽ ꓥ ꓡꓳ꓿ ꓖꓳ ꓟ ꓑꓶꓸ ꓓꓴ ꓣꓳꓽ ꓙꓵꓹ ꓠꓬ ꓕꓱ ꓟ ꓔꓯ ꓠꓬ ꓙꓽ ꓜꓲꓼˍ ꓥꓳ ꓐꓰ ꓥꓪ ꓠꓬ ꓕꓱ ꓡꓱ ꓓꓵꓽ ꓙˍ ꓡꓳ꓿ ꓖꓳ ꓡꓱ ꓥ ꓟꓲ ꓬꓲ ꓪꓽ ꓠꓲꓹ ꓐꓯ ꓕꓳ ꓶ ꓗꓪ ꓐꓯ ꓕꓯ ꓢꓲ ꓡꓲꓽˍ ꓟ ꓟꓲꓽ ꓬꓰ ꓢꓴ ꓘꓪ ꓒꓴ ꓥꓳ ꓗꓪ New American Standard ꓗꓪ ꓠꓽ ꓠꓲ peacemaker ꓐꓯ ꓢꓲ ꓡꓲꓽˍ ꓟ ꓔꓯ ꓟꓲꓽ ꓬꓰ ꓢꓴ ꓶꓼ ꓙꓳ ꓫꓱ ꓙꓳˍ ꓡꓳ ꓕꓱ ꓡꓱ ꓐꓯ ꓫꓬꓼ ꓐꓷˍ꓿ ꓪꓴ-ꓢ ꓡꓰ ꓶꓻ ꓥꓳ ꓙꓱ ꓖꓶˍ ꓡꓳ ꓐꓯ ꓫꓬꓼ ꓐꓷˍ꓿ ꓖꓳ ꓕꓯ ꓕꓲ ꓟ ꓗꓪ ꓣꓳ ꓡꓳꓸ ꓠꓬꓲˍ ꓕꓯ ꓣꓳ ꓔꓯ ꓐꓯ ꓖꓶ ꓡ ꓢꓴ ꓥ ꓟꓲ ꓢꓲ ꓒꓽ ꓬꓰ-ꓢꓴ ꓥꓳ꓿ ꓢꓲ ꓒꓽ ꓬꓰ-ꓢꓴ ꓠꓬ ꓟꓴꓽ ꓗꓪ ꓟꓲ ꓠꓯ ꓚꓰꓼ ꓢꓴ ꓬꓲ ꓚꓰꓹ ꓪꓴꓸ ꓗꓪ ꓡꓰ ꓪꓴ-ꓢ ꓐꓰ ꓕꓲ ꓪꓽ ꓙꓳ ꓔꓬ ꓢꓴ ꓥꓳ ꓐꓯˍ ꓟ ꓟꓸ ꓟꓲ ꓗꓪ ꓐꓯ ꓖꓶ ꓡ꓿ ꓪꓴ-ꓢ ꓡꓰ ꓚꓰꓼˍ ꓟ ꓚꓰꓼ ꓫꓵꓽ ꓮꓽ ꓙꓵ ꓗꓪ ꓕꓲ ꓫꓵꓽ ꓗꓪ ꓐꓰ ꓕꓲ ꓠꓬꓲ ꓗꓪ ꓐꓰ ꓛꓳꓼ ꓠꓬꓲ ꓗꓪ ꓛꓲ ꓚꓰꓼ ꓔ ꓟ ꓔꓯ ꓪꓴ-ꓢ ꓬꓲ ꓚꓲ ꓛꓬ ꓡꓳꓸ ꓠꓬꓲˍ ꓕꓯ ꓙꓲˍ ꓡꓳ꓾ ꓠꓲꓹ ꓒꓴˍ ꓡꓳ ꓐꓯˍ ꓟ ꓠꓬ ꓬꓲ ꓪꓴꓸ ꓕꓲ ꓠꓬꓲ ꓗꓪ ꓐꓰ ꓛꓳꓼ ꓠꓬꓲ ꓗꓪ ꓛꓲ ꓙꓲˍ ꓡꓳ꓾ ꓠꓲꓹ ꓒꓴˍ ꓡꓳ꓾ ꓮꓽ ꓘꓶꓸ ꓙꓲˍ ꓡꓳ ꓐꓰ ꓕꓱ ꓡꓱ ꓐꓯˍ꓿ ꓪꓴ-ꓢ ꓡꓰ ꓚꓰꓼ ꓫꓵꓽ ꓗꓪ ꓟꓽ ꓙꓲˍ ꓐꓯ ꓫꓵꓽ꓾ ꓡꓳꓸ ꓟꓽ ꓐꓬ ꓐꓯ ꓫꓵꓽ꓾ ꓕꓲ ꓟ ꓛꓳꓽ ꓕꓲ ꓟ ꓘꓳꓼ ꓡꓯꓽ ꓘꓳ ꓔꓲꓸ ꓡꓯꓽ ꓘꓳ ꓢꓰꓼ ꓡꓯꓽ ꓘꓳ ꓐꓯ ꓫꓵꓽ ꓕꓲ ꓫꓵꓽ ꓡꓰ ꓟꓽ ꓙꓳ ꓐꓷˍ꓿ ꓪꓴ-ꓢ ꓡꓰ ꓚꓰꓼ ꓔ ꓟ ꓦꓬꓼ ꓠꓬ ꓮꓽ ꓙꓵ ꓗꓪ ꓠꓬꓲ ꓢꓲ ꓡꓲ ꓗꓹ ꓟ ꓠꓲꓹ ꓟ ꓫꓸ ꓓꓴ ꓐꓯ ꓫꓵꓽ꓾ ꓢꓲ ꓗꓸ ꓗꓯꓸ ꓡ ꓐꓯ ꓫꓵꓽ꓾ ꓐꓶꓽ ꓓꓰ ꓘꓳꓼ ꓡ ꓐꓯ ꓫꓵꓽ꓾ ꓡꓽ ꓟ ꓘꓳꓼ ꓡ ꓐꓯ ꓫꓵꓽ꓾ ꓮꓸ ꓫꓵ ꓖꓶ ꓟꓽ ꓙꓳ ꓖꓳ ꓟ ꓦꓬꓼ ꓠꓬꓲ ꓗꓪ ꓢꓲ ꓡꓲ ꓟ ꓫꓸ-ꓡꓳ꓾ ꓦꓲ-ꓐꓬꓱ ꓥꓳꓽ ꓚꓳ ꓫꓸ-ꓡꓳ ꓐꓯˍ ꓟ ꓠꓬ ꓣꓳ ꓡꓰ ꓢꓴ ꓥꓳꓽ ꓔꓯ ꓮꓽ ꓘꓶꓸ ꓪ ꓥ ꓘꓶꓸ ꓗ ꓛꓬ ꓘꓪ ꓒꓴ ꓥꓳꓽ ꓠꓬ good morning ꓙꓳ꓾ good afternoon ꓙꓳ꓾ evening ꓙꓳ꓾ good night ꓙꓳ ꓕꓱ ꓡꓱ ꓐꓯˍ ꓥ꓿ ꓣꓳ ꓡꓰ ꓢꓴ ꓥꓳꓽ ꓠꓬ ꓧꓪꓸ ꓧꓪ ꓐꓯ ꓕꓯ ꓪꓴꓸ ꓡꓯꓼ ꓮ ꓕꓽ ꓡꓰ ꓟꓴꓽ ꓡꓳ ꓢ ꓘꓪ ꓟꓶ ꓘꓶꓽ ꓮ ꓔꓯ ꓡꓰ ꓧꓪꓸ ꓧꓪ ꓐꓯ꓿ ꓦꓲ-ꓐꓬꓱ ꓥꓳꓽ ꓟ ꓶ ꓫꓸ-ꓡꓳ ꓮ ꓕꓽ ꓡꓰ ꓠꓲ ꓟꓴꓽ ꓡꓳ ꓢ ꓘꓪ ꓟꓶ ꓘꓶꓽ ꓮ ꓕꓯ ꓜꓽ ꓧꓪ ꓡꓰ ꓫꓸ-ꓡꓳ ꓐꓯ ꓢꓲ ꓡꓲ ꓟ ꓪꓴ-ꓢ ꓡꓰ ꓟꓴꓽ ꓗꓪ ꓟꓲ ꓠꓯ ꓚꓰꓼˍ ꓟ ꓦꓬꓼ ꓠꓬꓲ ꓗꓪ ꓪꓴ-ꓢ ꓡꓰ ꓬꓰ ꓔ ꓟ ꓙꓲ ꓗꓪ ꓠꓬ ꓢꓲ ꓡꓲ ꓟ ꓐꓰ ꓗꓹ ꓛꓲˍ ꓟ ꓐꓲ ꓜꓲꓼˍ ꓟ ꓐꓯ ꓘꓶꓽ ꓗꓳ ꓟ ꓥ ꓐꓷˍ꓿ ꓣꓳ ꓡꓰ ꓢꓴ ꓥꓳ ꓧꓪꓸ ꓧꓪ ꓐꓯˍ ꓟ ꓔꓯ ꓕꓲ ꓘꓶꓽ ꓟ ꓬꓲ ꓟꓸ ꓟꓲ ꓠꓬ ꓗꓶꓸ ꓜꓳꓽˍ ꓟ ꓫꓸ-ꓡꓳ ꓟ ꓟ ꓕꓲ ꓘꓶꓽ ꓔꓯ ꓪꓽ ꓫꓵꓽ ꓥ ꓐꓷˍ꓿ ꓮꓽ ꓐꓽ ꓐꓯ ꓠꓴ ꓡꓰ ꓬꓲ ꓪꓽ ꓮꓽ ꓐꓽ ꓐꓯ ꓪ ꓕꓲ꓾ ꓮꓽ ꓟ ꓐꓯ ꓡꓰ ꓬꓲ ꓟ ꓐꓯ ꓪ ꓕꓲ꓾ ꓦꓲ-ꓐꓬꓱ ꓥꓳꓽ ꓕꓯ ꓘꓶꓸ ꓪꓽ ꓫꓵꓽ ꓦ ꓣꓳ ꓢꓲ ꓠꓲ ꓒꓲꓼ ꓬꓰˍ ꓟ ꓞꓲ ꓚꓳꓽ ꓗꓪ ꓟ ꓕꓲ ꓚꓳꓽ ꓥ ꓡꓰ ꓟꓽ ꓢꓷꓸ꓿ ꓖꓶ ꓘꓹ ꓥꓳꓽ ꓕꓱ ꓐꓯ ꓡꓰ ꓮꓽ ꓘꓶꓸ ꓕꓱ ꓓꓴ ꓙꓳˍ ꓥ꓿ ꓖꓳ ꓠꓬ ꓕꓱ ꓗꓪ ꓢꓲ ꓒꓽ ꓬꓰ-ꓢꓴ ꓡꓰ ꓪꓽ ꓡꓯꓽ ꓘꓳ ꓧꓳꓹ ꓡꓯꓽ ꓘꓳˍ ꓟ ꓕꓱ ꓟ ꓟꓲꓽ ꓬꓰ ꓠ ꓗꓷ ꓡꓰˍ ꓟ ꓠꓬ ꓬꓲ ꓚꓰꓼ ꓔ ꓟ ꓙꓵ ꓗꓪ ꓐꓯ ꓞꓹ ꓠꓽ ꓪ ꓡꓯ ꓘꓳ ꓧꓳꓹ ꓡꓯ ꓘꓳ ꓓꓴ ꓟꓲꓽ ꓬꓰ ꓓꓴ ꓮꓸ ꓫꓵ ꓡꓰ ꓟꓽ ꓙꓳ ꓥ꓿ ꓢꓲ ꓡꓲ ꓟ ꓕꓲ ꓣꓳ ꓛꓳꓽ ꓕꓲ ꓣꓳ ꓙꓱꓽ ꓤ ꓐꓰ ꓮꓸ ꓓꓯ ꓐꓰ ꓬꓲ ꓪꓽ ꓡꓽ ꓟ ꓐꓰ ꓪꓴꓻ ꓒ ꓮꓸ ꓫꓵ ꓥ ꓟꓲ ꓮꓸ ꓟꓴꓽ ꓥ ꓟꓲ ꓘꓳꓸ ꓡꓯ ꓘꓳ ꓟ ꓟꓽ ꓙꓳ꓿ ꓢꓲ ꓡꓲ ꓟ ꓧꓪꓸ ꓧꓪꓸ ꓔꓬ ꓟ ꓫꓽ ꓡꓳ ꓐꓯˍ ꓟ ꓪꓰ ꓛꓵꓽ ꓐꓲ ꓞꓹ ꓟ ꓢꓲ ꓡꓲ ꓟ ꓦꓬꓼ ꓠꓬꓲ ꓥ ꓐꓷˍ ꓥ꓿ ꓖꓳ ꓡꓱ ꓥ ꓟꓲ ꓟꓸ ꓟꓲ ꓕꓱ ꓟ ꓗꓪ ꓣꓳ ꓡꓳꓸ ꓠꓬꓲˍ ꓕꓯ ꓬꓰ-ꓢꓴ ꓟꓲ ꓠꓯ ꓗꓪ ꓡ ꓢꓲ ꓬꓲ ꓚꓰꓼ ꓔ ꓟ ꓞꓳ ꓤ ꓕꓱ ꓟ ꓔꓯ ꓟꓸ ꓟꓲ ꓕꓱ ꓟ ꓟꓸ ꓖꓶ ꓠ ꓗꓷ ꓡꓰˍ ꓟ ꓠꓬ ꓮꓸ ꓫꓵ ꓗꓪ ꓐꓰ ꓥ ꓪ ꓐꓯ ꓕꓯ ꓣꓳ ꓮꓽ ꓙꓵ ꓢꓴ ꓓꓵꓽ ꓙ ꓛꓲ ꓡ ꓥꓳ ꓥ꓿ ꓪꓴ-ꓢ ꓡꓰ ꓚꓰꓼ ꓔ ꓟ ꓚꓰꓼ ꓫꓵꓽ ꓠꓬ ꓮꓽ ꓠꓱ ꓗꓪ ꓐꓰ ꓠꓲꓹ ꓟꓲ ꓗꓪ ꓛꓲ ꓟꓲꓽ ꓟꓲ ꓦ ꓐ ꓗꓴ ꓤ ꓐꓰ ꓟꓲ ꓠꓯ ꓗꓪ ꓙꓳ ꓫꓵꓽ ꓥ ꓕ ꓑꓳꓸ ꓠꓬ ꓪꓴ-ꓢ ꓔꓯ ꓔꓳꓹ ꓢꓴ ꓕꓲ ꓫꓵꓽ ꓡꓰ ꓟꓽ ꓙꓳ꓿ ꓣꓳ ꓬꓲ ꓥꓳꓽ ꓠ ꓠꓹ ꓟꓽ ꓗꓴꓸ ꓥ ꓟꓲ ꓟꓴꓽ ꓗꓪ ꓖꓶ ꓪꓴ-ꓢ ꓔꓯ ꓟꓲ ꓓꓳꓽ ꓖꓶ ꓔꓬ ꓙꓳ꓾ ꓕꓲ ꓠꓬꓲ ꓐꓱ ꓶ ꓕꓲ ꓠꓬꓲ ꓫꓸ ꓕꓱ ꓔꓬ ꓙꓳ꓿ ꓢꓯꓹ ꓕꓳ ꓗꓪ ꓐꓯ ꓕꓯ ꓪꓽ ꓚꓲ ꓗꓳ ꓚꓲ ꓢꓲꓹ ꓜꓲ ꓡꓳ ꓜꓲ ꓬꓲꓻ ꓙꓬ ꓡꓳ ꓮꓽ ꓙꓵ ꓡꓰ ꓠꓲ ꓡꓯꓼ ꓗꓪ ꓓꓶꓽ ꓢꓲ ꓪꓴ-ꓢ ꓔꓯ ꓫꓱꓸ ꓖꓶ ꓔꓬ ꓙꓳ꓿ ꓪꓽ ꓜꓱꓽ ꓡꓰ ꓪꓽ ꓘꓰ ꓘꓰ ꓔꓬ ꓙꓳ꓿ ꓪꓴ-ꓢ ꓔꓯ ꓫꓱꓸ ꓖꓶ ꓔꓬ ꓥ꓿ ꓖꓳ ꓡꓱ ꓥ ꓟꓲ ꓞꓳ ꓤ ꓔꓯ ꓕꓲ ꓫꓵꓽ ꓟ ꓪꓴ-ꓢ ꓪꓰ ꓛꓵꓽ ꓐꓲ ꓞꓹ ꓟ ꓞꓳ ꓤ ꓔꓯ ꓕꓲ ꓫꓵꓽ ꓟ ꓠꓬ ꓮ ꓡꓲ ꓐꓰ ꓪꓴ-ꓢ ꓪꓰ ꓛꓵꓽ ꓐꓲ ꓞꓹ ꓕꓲ ꓪꓴ-ꓢ ꓡꓰ ꓞꓳ ꓤ ꓔꓯ ꓚꓰꓼ ꓕꓯ ꓬꓲ ꓐꓬꓱꓽ ꓐꓰ ꓬꓲ ꓒꓬꓱꓽ ꓔꓯ ꓛꓳ ꓢꓲ ꓠꓲ ꓚꓰꓼ ꓔ꓿ ꓔꓯ ꓟ ꓠꓬ ꓙꓱꓽ ꓤ ꓔꓯ ꓕꓱ ꓡꓱ ꓟꓽ ꓐꓯ ꓔ꓿ ꓠꓱꓸ ꓦꓱꓽ ꓗꓪ ꓐꓰ ꓑꓵꓽ ꓔ ꓥ ꓟꓲ ꓪꓴ-ꓢ ꓬꓲ ꓢꓯꓼ ꓟꓬ ꓪꓴ-ꓢ ꓬꓲ ꓢꓯꓼ ꓧꓳꓽ ꓖꓶ ꓢꓲ ꓠꓲ ꓞꓳ ꓤ ꓕꓲ ꓣꓳ ꓛꓱꓼ ꓡ ꓝꓲ꓿ ꓠꓬꓲꓽ ꓫꓵꓽ ꓪꓴ-ꓢ ꓗꓪ ꓐꓰ ꓟꓶˍ ꓟ ꓕꓱ ꓟ ꓑꓶꓸ ꓓꓴ ꓮꓸ ꓓꓯ ꓐꓰ ꓬꓲ ꓪꓽ ꓦꓬꓼ ꓠꓬꓲ ꓗꓪ ꓞꓲ ꓠꓲꓹ ꓙꓽ ꓜꓲꓼ ꓠꓲꓹ ꓙꓽ ꓗꓳ ꓠꓲꓹ ꓪꓴ-ꓢ ꓡꓰ ꓖꓶˍ ꓟ ꓠꓬ ꓐꓯ ꓖꓴ ꓟꓽ ꓓ ꓓꓵꓽ ꓙ ꓟꓶ ꓟꓶˍ ꓗꓹ ꓥꓳ꓿ ꓙꓱꓽ ꓤ ꓟ ꓤ ꓚꓰꓼ ꓔ ꓟ ꓙꓵ ꓮꓸ ꓓꓯ ꓟꓲ ꓕꓯ ꓗꓪ ꓧꓳꓽ ꓡ ꓔꓯ ꓕꓲ ꓟ ꓔꓯ ꓕꓱ ꓡꓱ ꓟꓲ ꓖꓶ ꓠꓹ ꓟ ꓡꓽ ꓟ ꓪꓴ ꓒ ꓪꓴ ꓑ ꓚꓬꓹ ꓟꓬꓱꓽ ꓮꓸ ꓫꓵ ꓮꓸ ꓫꓵ ꓟ ꓮꓸ ꓙꓵ ꓠꓬ ꓮꓸ ꓓꓯ ꓡꓰ ꓟꓬꓱꓽ ꓔ ꓟ ꓡꓰ ꓥ ꓐꓷˍ꓿ ꓬꓲ ꓬꓲꓼ ꓟꓶ ꓡꓰ ꓬꓲꓼ ꓟꓶ ꓢꓲ ꓠꓲ ꓬꓲ ꓠꓲ ꓖꓴꓽ ꓗꓪ ꓐꓰ ꓣꓳ ꓓꓳ ꓡ ꓟ ꓤ ꓟꓶ ꓤ ꓕꓲ ꓣꓳ ꓚꓰꓼ ꓔ ꓟ ꓡꓯ ꓠꓲ ꓥꓪ ꓗꓪ ꓚꓳ ꓣꓳ ꓓꓳ ꓡꓳ ꓫꓵꓽ ꓥꓪ ꓪꓵꓽ ꓔꓳ ꓥꓪ ꓧꓪꓽ ꓗꓪ ꓟ ꓧꓪꓽ ꓥꓪ ꓬꓲ ꓔꓯ ꓠꓬ ꓤ ꓟꓶ ꓤ ꓐꓯ ꓠ ꓔ ꓬꓲ ꓙꓽ ꓗꓴ ꓠꓲ ꓢꓲ ꓠꓲ ꓕꓲ ꓟ ꓪꓴ-ꓢ ꓡꓰ ꓖꓶˍ ꓟ ꓟꓬ ꓛꓲ ꓙꓳˍ꓿ ꓪꓴ-ꓢ ꓡꓰ ꓬꓲ ꓪꓽ ꓔꓯ ꓚꓰꓼˍ ꓟ ꓔꓶ ꓙꓱꓼ ꓗꓪ ꓡꓳꓸ ꓠꓬ ꓕꓯ ꓙꓳ ꓫꓵꓽ ꓥ ꓕ ꓑꓳꓸ ꓟꓲ ꓠꓯ ꓗꓪ ꓢꓯꓸ ꓫꓵꓽ ꓐꓰ ꓙꓳˍ ꓟ ꓥ ꓕ ꓑꓳꓸ ꓔꓯ ꓗꓪꓽ ꓫꓵꓽ ꓢꓴ ꓞꓳ ꓤ ꓚꓰꓼ ꓡꓯ ꓐꓯ ꓢꓲ ꓠꓲ ꓪꓴ-ꓢ ꓡꓰ ꓚꓰꓼˍ ꓐꓷ꓿ ꓗꓪꓽ ꓫꓵꓽ ꓠꓹ ꓟ ꓔꓶ ꓙꓱꓼ ꓪꓴ-ꓢ ꓡꓰ ꓬꓲ ꓪꓽ ꓔꓯ ꓖꓶ ꓔ꓿ ꓖꓳ ꓟ ꓑꓶꓸ ꓓꓴ ꓬꓲ ꓓꓰꓽ ꓐꓱ ꓗꓪ ꓥ ꓟꓲ ꓪꓴ-ꓢ ꓡꓰ ꓫꓬꓼ ꓔ ꓟ ꓬꓲ ꓓꓰꓽ ꓐꓱ ꓗꓪ ꓥ ꓟꓲ ꓬꓲ ꓪꓽ ꓔꓯ ꓔꓬ ꓝꓲˍ ꓟ ꓖꓳ ꓟ ꓠꓬ ꓐꓱ ꓫꓬꓼ ꓡꓰ ꓐꓱ ꓔꓯ ꓡꓳꓸ ꓙ ꓢꓴ ꓗꓷ ꓔ ꓙꓳ꓿ ꓤ ꓟꓶ ꓤ ꓔꓯ ꓠꓬ ꓮꓸ ꓓꓯꓽ ꓔꓯ ꓣꓱꓽ ꓙ ꓢꓴ ꓕꓱ ꓡꓱ ꓐꓯˍ ꓥ꓿ ꓮꓸ ꓓꓯꓽ ꓠꓬ ꓪꓴ-ꓢ ꓔꓯ ꓣꓱꓽ ꓙ ꓤ ꓟꓶ ꓤ ꓖꓳ ꓟ ꓠꓬ ꓮꓸ ꓓꓯꓽ ꓔꓯ ꓣꓱꓽ ꓙ ꓢꓴ ꓪꓴ-ꓢ ꓡꓰ ꓖꓳ ꓡꓱ ꓚꓰꓼ ꓔ ꓫꓵ꓿ ꓬꓲ ꓪꓽ ꓔꓯ ꓙꓵꓽ ꓪ ꓐꓰ ꓟꓲ ꓓꓳꓽ ꓗꓪꓽ ꓫꓵꓽ ꓠꓹ ꓟ ꓮꓽ ꓟꓬꓹ ꓘꓶꓸ ꓒꓵꓽˍ ꓟ ꓖꓶ ꓔ ꓡꓳ ꓥ꓿ ꓖꓳ ꓡꓱ ꓥ ꓟꓲ ꓢꓲ ꓡꓲ ꓟ ꓐꓲ ꓞꓹ ꓟ ꓦꓲ ꓘꓴꓽ ꓔꓬ ꓖꓳ ꓗꓪ ꓔꓬ ꓥ ꓟꓲ ꓟꓽ ꓔꓱꓹ ꓟ ꓟꓸ ꓟꓲ ꓚ ꓒ ꓕꓲ ꓟ ꓡ ꓢꓲ ꓠꓲ ꓖꓳ ꓗꓪ ꓤ ꓟꓶ ꓤ ꓔꓯ ꓗꓶꓸ ꓟꓶ ꓡꓰꓳ ꓥ꓿ ꓕꓱ ꓟ ꓣꓳ ꓢꓷꓸˍ ꓟ ꓥꓳ ꓥ꓾ ꓣꓳ ꓮꓽ ꓙꓵ ꓢꓴ ꓢꓷꓸˍ ꓥꓳ꓿ ꓤ ꓟꓶ ꓤ ꓖꓳ ꓟ ꓮꓽ ꓞꓳ ꓣꓳ ꓕꓲ ꓣꓳ ꓦ ꓕꓳ ꓗꓪ ꓣꓳ ꓵˍ ꓟ ꓟꓲ ꓠꓯ ꓗꓪ ꓚꓳꓸ ꓡ ꓟ ꓐꓹ ꓐ ꓗꓪ ꓚꓳꓸ ꓟꓽ ꓥ ꓟ ꓠꓬ ꓮꓸ ꓫꓵ ꓥ ꓐꓯ ꓠꓬ ꓧꓪꓽ ꓗꓳ ꓓꓱ ꓦꓯꓸ ꓠꓲꓹ ꓙꓵꓽˍ ꓟ꓾ ꓠꓬꓲꓽ ꓠꓬ ꓟꓬ ꓢꓶꓽ ꓟꓬ ꓦꓯꓸ ꓟ꓾ ꓢ ꓠꓬ ꓘꓶꓽ ꓘꓹ ꓟ꓾ ꓕꓱ ꓕꓲ ꓤꓶꓻ ꓟ ꓘꓶꓽ ꓘꓹ ꓟ ꓟꓲ ꓓꓳꓽ ꓧꓪ ꓟ ꓕꓲ ꓢ ꓫꓵꓽ ꓮꓽ ꓢꓳ ꓣꓳ ꓵ ꓗꓷ ꓟ ꓠꓯꓸꓼ ꓗꓪ ꓖꓳ ꓡꓱ ꓐꓯˍ ꓟ ꓕꓱ ꓟ ꓥꓳ꓿ ꓪꓴ-ꓢ ꓔꓯ ꓔꓳꓹ ꓢꓴ ꓒꓬꓱꓼ ꓡ ꓟ ꓪꓴ-ꓢ ꓡꓰ ꓜꓽ ꓟꓽ ꓓ꓿ ꓜꓽ ꓕꓲ ꓠꓬꓲ ꓠꓬ ꓠꓴ ꓮ ꓡꓲ ꓥ ꓟꓲ ꓫꓬꓹ ꓥꓳ ꓐꓰ ꓪꓴ-ꓢ ꓡꓰ ꓡꓳꓸ ꓡꓳꓸ ꓟꓽ ꓑꓲꓸ ꓐꓯ ꓔ꓿ ꓜꓽ ꓫꓵꓽ ꓜꓽ ꓙꓲꓽ ꓓꓳꓸ ꓫꓵꓽ ꓓꓳꓸ ꓙꓲꓽ ꓐꓯ ꓖꓴ ꓟꓽ ꓓ ꓙꓳ ꓬꓲ ꓪꓽ ꓐꓱ ꓶ ꓢꓲ ꓠꓲꓹ ꓢꓲ ꓜꓲ ꓙꓲˍ ꓟ ꓐꓰ ꓥꓶˍ ꓟ ꓔꓯ ꓦꓰꓽ ꓗꓳꓸ ꓐꓱ ꓗꓪ ꓟ ꓢꓲ ꓢꓶ ꓠꓬ ꓠꓴ ꓕꓽ ꓜꓽ꓿ ꓜꓽ ꓥꓳ ꓐꓯ ꓠꓬ ꓠꓴ ꓫꓬꓹ ꓥꓳ ꓐꓰ ꓪꓴ-ꓢ ꓡꓰ ꓐꓯ ꓔ꓿ ꓖꓳ ꓡꓱ ꓥ ꓟꓲ ꓗꓶꓸ ꓒ ꓟꓽ ꓔꓱꓹˍ ꓟ ꓟꓸ ꓟꓲ ꓚ ꓒ ꓖꓳ ꓟ ꓡ ꓕꓯ ꓳ ꓟꓽ ꓔꓳ ꓐꓯˍ ꓡꓯ ꓟꓽ ꓫꓵ ꓡ꓿ ꓪꓴ-ꓢ ꓡꓰ ꓐꓰ ꓛꓱꓼ ꓡ ꓥꓳ ꓠꓴ ꓪꓽ ꓖꓶ ꓪꓴ ꓟꓽ ꓔꓯ ꓪꓴ-ꓢ ꓠꓲ ꓕꓽ ꓜꓽ ꓐꓱ ꓫꓬꓹ ꓐꓯ ꓗꓶꓸ ꓥꓳꓽ ꓗꓪ ꓚꓳꓸ ꓠꓲ ꓔꓱꓹ ꓔꓱꓹ ꓟꓽ ꓥ ꓥ ꓟꓲ ꓐ ꓛꓳ ꓐ ꓛꓳ ꓬꓰ ꓢꓲ ꓠꓲ ꓧꓳꓽ ꓪꓴꓸ ꓙꓰˍ ꓡꓳ꓿ ꓬꓲ ꓪꓽ ꓡꓳꓸ ꓠꓬꓲ ꓕꓽ ꓡꓰ ꓗꓹ ꓗꓳ ꓢꓲ ꓜꓴ ꓟ ꓔꓯ ꓕꓱ ꓡꓱ ꓡꓳꓸ ꓠꓬꓲ ꓕꓱ ꓡꓱ ꓮꓽ ꓘꓶꓸ ꓐꓲꓽˍ ꓙꓳ꓿ ꓗꓳ ꓢꓲ ꓢꓶꓽ ꓟ ꓕꓱ ꓡꓳꓸ ꓠꓬꓲ ꓕꓱ ꓡꓱ ꓮꓽ ꓘꓶꓸ ꓤ ꓟꓲ ꓠꓸ ꓠꓸ ꓤ ꓐꓯ ꓔꓯ ꓗꓹ ꓛꓲ ꓓꓴ ꓙꓳ ꓡ ꓠꓸ ꓠꓸ ꓤ ꓢꓰꓽ ꓡꓰ ꓠꓲ ꓳ ꓝꓮꓲ ꓔꓲ ꓟꓶꓽ ꓶꓻ ꓫꓴꓽ ꓫꓴꓽ ꓗꓴꓷꓼ ꓡ ꓟ ꓟꓬ ꓢꓶꓽ ꓗꓪ ꓐꓰ ꓡꓳꓸ ꓟꓳ ꓝꓲ ꓖꓳ ꓟ ꓗꓪ ꓐꓰ ꓬꓲ ꓣꓳ ꓢꓲ ꓤ ꓗꓷ ꓕꓯ ꓔꓯ ꓬꓲ ꓦꓲ ꓢꓲ ꓒꓽ ꓔꓯ ꓟꓲ ꓖꓶ ꓤ ꓗꓷꓳ꓿ ꓪꓴ-ꓢ ꓡꓰ ꓕꓽ ꓬꓰ ꓬꓲꓼ ꓖꓳ ꓟ ꓤ ꓠꓬ ꓠꓴ ꓫꓬꓹ ꓥꓳ ꓐꓯˍ ꓟ ꓐꓯ ꓔ ꓥ ꓟꓲ ꓪꓴ-ꓢ ꓔꓯ ꓟꓽ ꓒꓵꓽ ꓚꓳ꓿ ꓖꓳ ꓟ ꓗꓪ ꓐꓰ ꓠꓬ ꓣꓳ ꓟꓲ ꓠꓯ ꓞꓳ ꓤ ꓝꓴꓲ ꓠꓯꓸꓼ ꓗꓪ ꓞꓰꓻ ꓓꓵꓽ ꓡꓰ ꓢꓲ ꓠꓲ ꓪꓴ-ꓢ ꓐꓰ ꓛꓴꓽ ꓙꓳ ꓢꓴ ꓪꓴ-ꓢ ꓡꓰ ꓕꓽ ꓬꓰ ꓐꓯˍ ꓟ ꓖꓳ ꓟ ꓠꓬ ꓪꓴ-ꓢ ꓕꓵꓼ ꓪ ꓥꓳ꓿ ꓪꓴ-ꓢ ꓕꓵꓼ ꓪ ꓠꓬ ꓕꓽ ꓜꓽ ꓐꓯ ꓬꓲ ꓪꓽ ꓔꓯ ꓐꓯ ꓔꓳ꓿ ꓠꓴ ꓕꓱ ꓟ ꓔꓯ ꓜꓽ ꓗꓷ ꓐꓯ ꓠꓴ ꓫꓵꓻ ꓥꓳ ꓐꓯ ꓔꓳ ꓔꓯ ꓜꓽ ꓗꓷ ꓕꓯ ꓪꓴ-ꓢ ꓔꓯ ꓟꓽ ꓠ ꓠꓹ ꓖꓳ ꓟ ꓜꓽ ꓣꓳ ꓜꓽ ꓗꓷ ꓕꓯ ꓮ ꓡꓲ ꓗꓷ ꓡꓰꓳ ꓞꓼ ꓐꓰ ꓬꓲ ꓔꓱꓹ ꓕꓲ ꓫꓵꓽ ꓑꓶꓸ ꓡꓰꓳ꓿ ꓪꓴ-ꓢ ꓐꓰ ꓙꓻ ꓡꓯꓽ ꓘꓳ ꓐ ꓡ ꓫꓸ ꓕꓱ ꓡꓯꓽ ꓘꓳ ꓐ ꓡ ꓮꓸ ꓚꓵ ꓡꓰ ꓘꓶꓻ ꓡꓶꓽ ꓓꓴ ꓟꓽ ꓙꓳ ꓢꓲ ꓡꓲ ꓟ ꓖꓳ ꓟ ꓠꓯꓸꓼ ꓗꓪ ꓕꓯ ꓐꓰ ꓪꓴ-ꓢ ꓔꓯ ꓙꓳˍ ꓟ ꓠꓲꓹ ꓟ ꓙꓳ ꓡꓳ꓿ ꓚꓲ ꓛꓬ ꓗꓳ ꓓꓱꓽ ꓡꓰ ꓡꓰ ꓔ ꓐꓷˍ ꓐꓯˍ ꓟ ꓢꓷꓸ ꓡꓳ꓿ ꓪꓴ-ꓢ ꓡꓰ ꓖꓶ ꓖꓪꓽˍ ꓟ ꓙꓲ ꓫꓬꓻˍ ꓟ ꓐꓬꓱꓼ ꓡꓱꓼ ꓡꓱˍ ꓟ ꓕꓯ ꓕꓲ ꓟꓬ ꓞꓲꓹ ꓗꓪ ꓒꓲꓼ ꓡꓰꓳ꓾ ꓟꓶꓽ ꓡꓰꓳ꓿ ꓖꓳ ꓕꓯ ꓠꓬ ꓝꓴꓲ ꓠꓯꓸꓼ ꓗꓪ ꓕꓲ ꓓꓵꓽ ꓡꓰˍ ꓟ ꓥꓳ ꓥ꓿ ꓕꓱ ꓟ ꓗꓪ ꓣꓳ ꓡꓳꓸ ꓠꓬ ꓕꓯ ꓞꓳ ꓤ ꓠꓬ ꓣꓳ ꓞꓳ ꓤ ꓔꓯ ꓕꓲ ꓫꓵꓽ ꓟ ꓠꓬ ꓪꓴ-ꓢ ꓒꓬꓱꓽ ꓔꓯ ꓔꓯ ꓢꓲ ꓪꓴ-ꓢ ꓢꓯꓼ ꓧꓳꓽ ꓖꓶ ꓢꓲ ꓢꓯꓸ ꓔꓬ ꓝꓸ ꓟ ꓞꓳ ꓤ ꓥ ꓟꓲ ꓠꓱꓸ ꓐꓯꓼ ꓠꓱꓸ ꓙꓱ ꓚꓰꓼ ꓫꓵꓽ ꓥ ꓕ ꓑꓳꓸ ꓕꓯꓽ ꓢꓲ ꓗꓪ ꓪꓴ-ꓢ ꓔꓯ ꓒꓳꓹ ꓔꓳ ꓢꓴ ꓟꓸ ꓫꓸ ꓫꓵꓽ ꓞꓳ ꓤ ꓕꓲ ꓫꓵꓽ ꓥ ꓐꓷˍ ꓐꓯ ꓠꓴ ꓟ ꓣꓳ ꓟꓸ ꓟꓲ ꓗꓪ ꓚꓬꓴ ꓕꓱ ꓡꓱ ꓓꓵꓽ ꓙꓽ ꓓꓴ ꓙꓳˍ ꓥ꓿ ꓖꓳ ꓡꓱ ꓥ ꓟꓲ ꓠꓵꓻ ꓠꓲꓹ ꓫꓱꓸ ꓤ ꓠꓲꓹ ꓐꓲ ꓞꓹ ꓟ ꓪꓰ ꓛꓲ ꓐꓲ ꓞꓹ ꓟ ꓪꓴ-ꓢ ꓐꓯ ꓥꓳ ꓥ꓿ ꓣꓳ ꓙꓲ-ꓢꓴ ꓢꓲ ꓤ ꓐꓴ ꓙꓲ-ꓢꓴ ꓕꓯ ꓟ ꓢꓷꓸˍ ꓥꓳ꓿ ꓪꓴ-ꓢ ꓠꓬ ꓬꓲ ꓙꓵꓽ ꓗ ꓔꓯ ꓞꓳ ꓡꓰ ꓢꓲ ꓠꓲ ꓬꓲ ꓔꓯ ꓔꓳꓹ ꓢꓴ ꓒꓬꓱꓼ ꓡ ꓪ꓿ ꓛꓳꓽ ꓙꓳ ꓢꓴ ꓕꓲ ꓛꓱꓽ ꓗꓪ ꓦꓰꓼ ꓢꓲ ꓠꓲ ꓬꓲ ꓔꓯ ꓔꓳꓹ ꓢꓴ ꓒꓬꓱꓼ ꓡ ꓕꓯ ꓥ ꓝꓲ ꓕꓲ ꓒꓯꓼ ꓡꓰ ꓟꓶ ꓝꓲ꓿ ꓮ ꓟꓶ ꓕꓲ ꓧꓪꓹ ꓥꓪ ꓞꓳ ꓤ ꓙꓲ ꓙꓬ ꓫꓵꓽ ꓚꓰꓼ ꓟꓽ ꓐꓯˍ꓿ ꓮ ꓡꓲ ꓬꓰ ꓢꓲ ꓒꓬꓽ ꓖꓶ ꓢꓲ ꓛꓬ ꓐꓯ ꓞꓲ ꓘꓶꓽ ꓢꓶꓽ ꓐꓯ ꓒꓬꓽ ꓗꓪ ꓚꓳ ꓫꓵꓽ ꓐꓯ ꓞꓲ ꓙꓰ ꓢꓲ ꓠꓲ ꓬꓲ ꓫꓸ ꓓꓳ ꓔꓯ ꓑꓲꓸ ꓗꓳ ꓓꓱ ꓔꓯ ꓑꓲꓸ ꓔ ꓟ ꓞꓳ ꓤ ꓔꓯ ꓥ ꓟꓲ ꓧꓪꓽ ꓙꓲ ꓐꓵ ꓢꓶꓽ ꓖꓶ ꓗꓪ ꓡꓳ ꓐꓰ ꓬꓲ ꓚꓰ ꓐꓴ ꓕꓳ ꓗꓪ ꓐꓯˍ꓿ ꓖꓳ ꓟ ꓗꓪ ꓐꓰ ꓡꓳꓸ ꓠꓬ ꓕꓯ ꓪꓴ-ꓢ ꓠꓬ ꓠꓵꓻ ꓠꓲꓹ ꓙꓳˍ ꓟ ꓪꓴ-ꓢ ꓥ ꓟ ꓑꓶꓸ ꓓꓴ ꓬꓲ ꓐꓰ ꓞꓳ ꓡꓰˍ ꓟ ꓬꓲ ꓔꓯ ꓞꓳ ꓡꓰˍ ꓟ ꓬꓲ ꓔꓯ ꓛꓬꓻ ꓗꓷˍ ꓟ ꓮ ꓡꓲ ꓫꓵꓽ ꓗꓪ ꓚꓳꓸ ꓠꓲ ꓫꓬꓻ ꓡꓰ ꓐ ꓡ ꓐꓯˍ ꓟ ꓔꓯ ꓪꓴ-ꓢ ꓠꓬ ꓬꓲ ꓚꓰ ꓬꓲ ꓪꓴꓸ ꓗꓪ ꓡꓰ ꓬꓲ ꓔꓶ ꓙꓱꓽ ꓟ ꓔꓶ ꓔꓳ꓿ ꓧꓪꓽ ꓕꓲ ꓫꓵꓽ ꓠꓬ ꓢꓯꓸ ꓫꓵꓽ ꓕꓲ ꓟ ꓠꓬ ꓧꓪꓽ ꓙꓲ ꓕꓲ ꓟ ꓠꓬ ꓧꓪꓽ ꓕꓲ ꓘꓹ ꓥ ꓮꓸ ꓛꓵꓼ ꓕꓲ ꓟ ꓥ ꓮ ꓣꓳ ꓕꓲ ꓟ ꓟꓸ ꓢꓰꓼ ꓗꓷ ꓠꓬ ꓧꓪꓽ ꓬꓲ ꓗꓳꓹ ꓙꓱ ꓬꓲ ꓓꓯ ꓬꓲ ꓙꓳ ꓡ ꓟꓽ ꓠꓸ ꓟ ꓣꓳ ꓢꓯꓸ ꓥꓳ ꓥ꓿ ꓥꓪ ꓑꓶꓸ ꓓꓴ ꓮ ꓡꓲ ꓥ ꓟꓲ ꓫꓵꓽ ꓧꓳꓸ ꓡꓰˍ ꓟ ꓗꓪ ꓐꓰ ꓧꓪꓽ ꓙꓲ ꓬꓲ ꓔꓯ ꓖꓶ ꓖꓪꓽ ꓗꓷ ꓟ ꓕꓱ ꓟ ꓠꓬ ꓡ ꓠꓹ ꓟ ꓬꓰ-ꓢꓴ ꓔꓯ ꓖꓴˍ ꓟ ꓞꓳ ꓤ ꓬꓲ ꓪꓴ-ꓢ ꓐꓰ ꓧꓹ ꓗꓷ ꓕꓲ ꓠꓬꓲ ꓗꓪ ꓚꓪ ꓡꓰ ꓪꓴ-ꓢ ꓠꓵꓻ ꓠꓲꓹ ꓠꓬ ꓣꓳ ꓐꓱ ꓶ ꓫꓱꓸ ꓤ ꓟ ꓠꓵꓻ ꓠꓲꓹ ꓕꓱ ꓡꓱ ꓖꓶ ꓔ ꓐꓷ꓿ ꓕꓱ ꓟ ꓑꓶꓸ ꓓꓴ ꓣꓳ ꓪꓴ-ꓢ ꓠꓬ ꓮ ꓡꓲ ꓔ ꓥ ꓟꓲ ꓬꓲ ꓒꓬꓱꓽ ꓐꓰ ꓬꓲ ꓐꓬꓱꓽ ꓔꓯ ꓔꓯꓺ ꓢꓲ ꓚꓰꓼ ꓔ ꓟ ꓬꓲ ꓡꓰ ꓢꓯꓼ ꓧꓳꓽ ꓖꓶ ꓔ ꓟ ꓞꓳ ꓤ ꓔꓯ ꓠꓲꓹ ꓠꓵˍ ꓡꓳ ꓐꓯˍ ꓟ ꓣꓳ ꓕꓱ ꓡꓱ ꓡꓳꓸ ꓟꓴ ꓓ ꓥ꓿ ꓖꓳ ꓠꓬꓲ ꓕꓱ ꓗꓪ ꓣꓳ ꓬꓰ-ꓢꓴ ꓟꓲ ꓠꓯ ꓗꓪ ꓡ ꓢꓲ ꓟꓸ ꓟꓲ ꓚ ꓡ ꓕꓯ ꓟꓽ ꓚ ꓡ ꓧꓶꓸ ꓕꓯ ꓗꓪ ꓡꓰ ꓐꓯ ꓛꓳ ꓥ꓿ ꓞꓳ ꓤ ꓕꓱ ꓟ ꓮꓸ ꓓꓯ ꓗꓪ ꓐꓰ ꓕ ꓑꓳꓸ ꓬꓲ ꓪꓽ ꓝꓴꓲ ꓠꓯꓸꓼ ꓗꓪ ꓞꓰꓻ ꓡꓰˍ ꓕꓯ ꓝꓴꓲ ꓬꓰ ꓗꓷˍ ꓕꓯ ꓥ ꓬꓲ ꓪꓽ ꓪꓴ-ꓢ ꓔꓯ ꓔꓳꓹˍ ꓟ ꓝꓴꓲ ꓪꓽ ꓒꓵꓽ ꓠꓬ ꓙꓱꓽ ꓘꓶꓽ ꓶꓻ ꓡꓰˍ ꓟ ꓥꓳ꓿ ꓥ ꓡꓰ ꓙꓱꓽ ꓘꓶꓽ ꓶꓻ ꓡꓰ ꓪ꓿ ꓮꓸ ꓫꓵ ꓙꓱꓽ ꓘꓶꓽ ꓶꓻ ꓡꓰ ꓪ꓿ ꓢꓴ ꓔꓯ ꓥ ꓟꓲ ꓙꓱꓽ ꓗꓷ ꓪ꓾ ꓤ ꓟꓶ ꓤ ꓔꓯ ꓥ ꓟꓲ ꓙꓱꓽ ꓗꓷ ꓪ꓾ ꓠꓴ ꓤ ꓠꓱ ꓶꓻ ꓡꓰˍ ꓕꓯ ꓘꓶꓻ ꓡꓶꓽˍ ꓥꓳ꓾ ꓠꓴ ꓫꓸ ꓙꓵˍ ꓥꓳ꓾ ꓠꓴ ꓤ ꓠꓱ ꓦꓵꓻˍ ꓕꓯ ꓫꓸ ꓙꓵˍ ꓥꓳ꓿ ꓖꓳ ꓟ ꓕꓯꓽ ꓢꓲ ꓫꓸ ꓙꓵ ꓠꓹ ꓟ ꓟꓬꓽ ꓡ ꓠꓹ ꓟ ꓥꓪ ꓬꓰˍ ꓥꓳ꓿ ꓪꓴ-ꓢ ꓠꓲ ꓖꓳ ꓡꓱ ꓐꓯꓳ꓿ ꓮ ꓟꓶ ꓕꓲ ꓘꓶꓽ ꓟ ꓠꓬ ꓠꓴ ꓠꓬ ꓠꓴ ꓦꓲ ꓢꓲ ꓒꓽ ꓔꓯ ꓪꓽ ꓪꓴꓽ ꓘꓳꓽ ꓢꓲ ꓠꓲ ꓦꓲ ꓢꓲ ꓒꓽ ꓡꓰ ꓙꓵꓽ ꓡ ꓟ ꓠꓯꓸ ꓘꓪ ꓔꓬ ꓠ ꓗꓷ ꓡꓰˍ ꓥꓳ꓿ ꓠꓲꓹ ꓟꓲ ꓣꓳ ꓦꓬꓼ ꓠꓬꓲ ꓗꓪ ꓛꓲ ꓕꓱ ꓟ ꓥꓳ꓿ ꓪꓴ-ꓢ ꓙꓳ ꓘꓶꓽ ꓖꓶ ꓡꓰˍ ꓟ ꓪꓴ-ꓢ ꓔꓯ ꓠꓲꓹ ꓠꓵˍ ꓟ ꓪꓴ-ꓢ ꓤ ꓠꓱ ꓠꓬ ꓓꓶꓽ ꓧꓳ ꓔꓲꓸ ꓧꓳ ꓠꓲꓹ ꓟ ꓔꓯ ꓕꓲ ꓘꓶꓸ ꓟꓽ ꓙꓳ꓿ ꓕꓲ ꓗ ꓕꓲ ꓪꓽ ꓠꓬ ꓙꓳˍ ꓥ꓿ ꓟꓸ ꓒ ꓖꓶ ꓟꓸ ꓟ ꓖꓶ ꓚꓴꓹ ꓧꓳ ꓑꓰꓹ ꓧꓳ ꓠꓬ ꓢꓶꓽ ꓡꓰ ꓮꓽ ꓠꓬꓹ ꓠꓬ ꓢꓶꓽ ꓡꓰ ꓠꓲꓹ ꓛꓵꓽ ꓗ ꓬꓲ ꓫꓵꓽ ꓖꓶ ꓙꓳˍ꓿ ꓖꓳ ꓡꓱ ꓥ ꓟꓬ ꓣꓳ ꓠꓬ ꓮꓽ ꓘꓶꓸ ꓟꓽ ꓙꓳ꓿ ꓖꓳ ꓡꓱ ꓥ ꓟꓲ ꓟꓽ ꓦ ꓡꓱ ꓢꓴ ꓗꓳ ꓡꓳ ꓗꓪ ꓪꓴ-ꓢ ꓔꓯ ꓟꓽ ꓢꓷꓹ ꓢꓴ ꓗꓳ ꓡꓳ ꓗꓪ ꓦꓲ ꓢꓲ ꓟ ꓔꓯ ꓚꓳ ꓑꓸ ꓚꓳ ꓟ ꓡꓰ ꓐꓰ ꓘꓶꓽ ꓙꓲ ꓢꓴ ꓙꓳˍ꓿ ꓮ ꓕꓽ ꓮ ꓕꓽ ꓓꓶꓽ ꓧꓪ꓾ ꓮ ꓕꓽ ꓮ ꓕꓽ ꓓꓶꓽ ꓧꓪ꓾ ꓮ ꓕꓽ ꓮ ꓕꓽ ꓑꓱꓹ ꓧꓪ ꓠꓸ ꓟꓲ ꓠꓲ ꓑ ꓕꓲ ꓠꓬ ꓞꓳ ꓡꓰ ꓠꓬꓲ ꓟꓽ ꓓ ꓗꓪ ꓛꓲ ꓬꓲ ꓢꓲ ꓒꓽ ꓬꓲ ꓢꓲ ꓟ ꓓꓶꓽ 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 ꓚꓴꓹ ꓧꓪ ꓑꓱꓹ ꓧꓪ ꓠꓬꓲ ꓗꓰ ꓗꓪ ꓗꓰ ꓗꓪ ꓮ ꓕꓲ ꓟꓽ ꓟ ꓦ ꓠꓬ ꓕꓲ ꓕꓲ ꓗ ꓠꓬꓲ ꓬꓰ ꓓꓳ ꓐꓯ ꓟꓽ ꓥ ꓠꓬꓲ ꓬꓰ ꓢꓲ ꓕꓲ ꓓꓶꓽ ꓕꓲ ꓠꓬꓲ ꓮ ꓕꓽ ꓮ ꓕꓽ ꓖꓳ ꓡꓱ ꓗꓹ ꓪꓴꓸ ꓫꓵꓽ ꓙꓳˍ꓿ ꓥꓪ ꓠꓴꓽ ꓗꓷ ꓟꓳꓻ ꓚꓪ ꓐꓯ ꓙꓽ ꓚꓪ ꓪꓴ-ꓢ ꓙꓱꓽ ꓘꓶꓽ ꓶꓻ ꓡꓰˍ ꓟ ꓠꓯꓸꓼ ꓗꓪ ꓤ ꓟꓶ ꓤ ꓖꓶ ꓞꓳ ꓑ ꓤ ꓔꓯ ꓪꓽ ꓐꓴ ꓘꓳꓽ ꓢꓲ ꓮ ꓡꓲ ꓔ ꓥ ꓟꓲ ꓓꓶꓽ ꓡ ꓔꓲꓸ ꓡ ꓡꓰ ꓖꓳ ꓡꓱ ꓔꓬ ꓠ ꓗꓷ ꓡꓰꓳ꓿ ꓬꓳ ꓮꓸ ꓫꓬ ꓞꓳ ꓤ ꓟꓬꓽ ꓟꓬꓽ ꓠꓬꓲ ꓕꓱ ꓡꓱ ꓗꓹ ꓥ ꓧꓪꓽ ꓒꓴ ꓔꓯ ꓖꓳ ꓡꓱ ꓬꓰ ꓟꓽ ꓓ꓿ ꓧꓪꓽ ꓒꓴ ꓠꓽ ꓓꓶꓽ ꓟꓽ ꓛꓵ ꓟ ꓐꓯ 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 ꓢꓲ ꓖꓰ ꓬꓰ ꓟ ꓖꓳ ꓡꓱ ꓖꓶ ꓧꓪꓽ ꓒꓴ ꓖꓶ ꓥ ꓬꓳ ꓞꓳ ꓤ ꓥ ꓟ ꓑꓶꓸ ꓓꓴ ꓞꓳ ꓑ ꓤ ꓔꓯ ꓪꓴꓽ ꓘꓪ ꓟ ꓖꓶ ꓙꓳ ꓘꓶ ꓙꓳ ꓥ꓿ ꓖꓳ ꓠꓬꓲ ꓪꓴ-ꓢ ꓡꓰ ꓙꓱꓽ ꓟ ꓠꓯꓸꓼ ꓗꓪ ꓠꓲꓹ ꓟꓲ ꓗꓪ ꓛꓲ ꓝꓴꓲ ꓠꓯꓸꓼ ꓗꓪ ꓞꓰꓻ ꓓꓵꓽ ꓡꓰ ꓟ ꓞꓳ ꓤ ꓕꓲ ꓜꓶꓻ ꓡꓰ ꓕꓲ ꓜꓶꓻ ꓔꓯ ꓖꓶ ꓡꓰ ꓔꓬ꓿ ꓞꓳ ꓑ ꓤ ꓔꓯ ꓪꓴ-ꓢ ꓡꓰ ꓙꓱꓽ ꓠꓴ ꓑꓶꓸ ꓓꓴ ꓟꓲ ꓠꓯ ꓠꓬ ꓙꓱꓽ ꓔ ꓟ ꓗꓷ ꓡꓰꓳ ꓙꓳ ꓔꓯ ꓬꓲ ꓪꓴꓸ ꓕꓯ ꓙꓱꓽ ꓔ ꓟ ꓟꓽ ꓙꓳ ꓟꓲ ꓠꓯ ꓗꓪ ꓢꓲ ꓡꓲ ꓟ ꓮꓸ ꓫꓵ ꓐꓯ ꓠ ꓡ ꓓꓴ ꓟꓽ ꓙꓳ꓿ ꓠ ꓡ ꓓꓴ ꓐꓱ ꓫꓵꓽ ꓔꓯ ꓟꓽ ꓢꓷꓸ ꓟ ꓦꓬꓼ ꓠꓬꓲ ꓢꓲ ꓡꓲ ꓟ ꓦꓬꓼ ꓠꓬꓲ ꓥ ꓪ꓿ ꓖꓳ ꓡꓱ ꓥ ꓟꓲ ꓠꓴ ꓑꓶꓸ ꓓꓴ ꓟꓲ ꓠꓯ ꓠꓬ ꓙꓱꓽ ꓔ ꓟ ꓗꓷ ꓡꓰꓳ꓿ ꓛꓳꓽ ꓟꓳꓼ ꓣꓱꓻ ꓡ ꓪ꓿ ꓬꓲ ꓪꓴꓸ ꓕꓯ ꓪꓴ-ꓢ ꓡꓰ ꓖꓶ ꓔ ꓟ ꓙꓵꓽ ꓪ ꓙꓲꓽ ꓙꓳˍ ꓕꓯ ꓡꓽ ꓟ ꓔꓯ ꓡꓰ ꓫꓱꓹ ꓗ ꓕꓲ ꓖꓼ ꓝꓲ ꓡꓰ ꓝꓲ ꓤ ꓐ ꓡ ꓓꓳ꓿ ꓪꓴ-ꓢ ꓙꓱꓽ ꓘꓶꓽ ꓶꓻ ꓡꓰ ꓗꓸ ꓠꓯꓸ ꓠꓬ ꓡꓲꓽ ꓩꓴ ꓡꓰ ꓣꓳ ꓔꓯ ꓘꓳꓼ ꓡꓳ꓿ ꓢꓲ ꓗꓸ ꓔꓲ ꓠꓶꓸ ꓫꓵꓽ ꓡꓰ ꓣꓳ ꓔꓯ ꓗꓯ ꓡ ꓪ꓿ ꓙꓬꓽ ꓡꓰ ꓔꓶꓸ ꓡ ꓡꓰ ꓣꓳ ꓘꓰꓻ ꓠ ꓔ ꓙꓬꓽ ꓔꓯ ꓒꓴꓽ ꓙꓳ ꓢꓴ ꓠꓬ ꓢꓯꓸ ꓫꓵꓽ ꓗꓪ ꓐꓰ ꓥ ꓟꓲ ꓙꓳ ꓫꓵꓽ ꓗꓪ ꓐꓰ ꓥ ꓟꓲ ꓠꓴ ꓠꓬ ꓪꓴ-ꓢ ꓟꓲꓽ ꓖꓶ ꓔꓯ ꓗꓪ ꓞꓳ ꓡꓱ ꓫꓵꓽ ꓞꓳ ꓤ ꓥꓳ꓾ ꓝꓴꓲ ꓙꓳˍ ꓟ ꓞꓳ ꓤ ꓥꓳ ꓐꓯˍ ꓟ ꓣꓳ ꓔꓯ ꓟꓳꓸ ꓖꓶ ꓡ ꓔꓬꓳ꓿ ꓕꓱ ꓡꓱ ꓥ ꓪ ꓬꓲꓼ ꓤ ꓠꓬꓲ ꓤ ꓐꓴ꓿ ꓝꓮꓲ ꓠꓬ ꓖꓳ ꓟ ꓗꓸ ꓠꓯꓸ ꓡꓰ ꓗꓷ ꓡꓰ ꓪ꓿ ꓦꓲ ꓘꓴꓽ ꓗꓪ ꓕꓲ ꓦꓲ ꓡ ꓞꓳ ꓗꓪ ꓝꓴꓲ ꓠꓯꓸꓼ ꓗꓪ ꓞꓰꓻ ꓓꓵꓽ ꓡꓰˍ ꓕꓯ ꓪꓴ-ꓢ ꓙꓱꓽ ꓘꓶꓽ ꓶꓻ ꓡꓰˍ ꓕꓯ ꓪꓴ-ꓢ ꓔꓯ ꓟꓽ ꓠ ꓡꓳꓹ ꓟ ꓙꓱꓽ ꓘꓶꓽ ꓫ ꓟꓶ ꓡꓰˍ ꓕꓯ ꓦꓲ ꓘꓴꓽ ꓗꓪ ꓥ ꓟꓲ ꓥꓪ ꓦꓲ ꓢꓲ ꓒꓽ ꓟ ꓥꓪ ꓐꓯ ꓘꓶꓽ ꓟ ꓠ ꓠꓹ ꓙꓳ꓿ ꓕꓱ ꓡꓱ ꓗꓹ ꓙꓳ꓾ ꓖꓳ ꓡꓱ ꓗꓹ ꓙꓳ꓾ ꓦ ꓑꓹ ꓤ ꓟ ꓤ ꓟ ꓖꓶ ꓕꓱ ꓡꓱ ꓙꓳ꓾ ꓖꓳ ꓡꓱ ꓙꓳ꓿ ꓮꓸ ꓓꓯ ꓠꓬ ꓬꓲ ꓦꓲ ꓢꓲ ꓟ ꓔꓯ ꓙꓰ ꓟꓳ ꓠꓴ ꓡꓰ ꓖꓶ ꓡ ꓢꓴ ꓟ ꓠꓲ ꓥꓪ ꓔꓯ ꓖꓶ ꓙꓽ ꓡꓳ ꓕꓯ ꓗꓷ ꓡꓰ ꓟ ꓬꓰ ꓡꓯ ꓐꓯꓳ꓿ ꓤ ꓟꓶ ꓤ ꓐꓯ ꓠꓬ ꓥꓪ ꓔꓯ ꓠꓬ ꓩꓴ ꓟ ꓠꓲ ꓗꓷ ꓡ ꓢꓴ ꓕꓱ ꓡꓱ ꓗꓹ ꓬꓰ꓿ ꓙꓲ ꓟꓳ ꓡꓯꓽ ꓘꓳˍ ꓟ ꓦꓲ ꓘꓴꓽ ꓗꓪ ꓦꓲ ꓘꓴꓽ ꓫꓵꓽ ꓐꓴ ꓖꓶ ꓓꓳ ꓡꓳ꓿ ꓟꓽ ꓠ ꓡꓳꓹ ꓟ ꓠꓲꓹ ꓟꓲ ꓗꓪ ꓛꓲ ꓥꓳ꓿ ꓪꓴ-ꓢ ꓟꓲꓽ ꓬꓰ ꓢꓴ ꓦꓲ ꓘꓴꓽ ꓗꓪ ꓥ ꓟꓲ꓾ ꓙꓲ-ꓢꓴ ꓢꓲ ꓤ ꓦꓲ ꓘꓴꓽ ꓗꓪ ꓥ ꓟꓲ꓾ ꓦꓲ ꓢꓲ ꓒꓽ ꓦꓲ ꓢꓲ ꓟ ꓟꓽ ꓐꓯ ꓡꓯꓽ ꓘꓳ ꓕꓲ ꓟꓳꓼ ꓔꓬ ꓐ ꓡ ꓢꓴ ꓡ ꓞꓳ ꓠꓬ ꓘꓶꓸ ꓧꓹ ꓥꓳ꓿ ꓟꓽ ꓓꓶꓽ ꓟꓽ ꓔꓲꓸ ꓡꓯꓽ ꓘꓳ ꓥ ꓟꓲ ꓦꓲ ꓢꓲ ꓒꓽ ꓦꓲ ꓢꓲ ꓟ ꓖꓶ ꓐꓯ ꓡꓯꓽ ꓘꓳ ꓙꓳ ꓘꓶꓸ ꓙꓳ꓿ ꓥꓪ ꓫꓱꓹ ꓗꓪ ꓚꓳ ꓥ꓾ ꓬꓲ ꓫꓱꓹ ꓗꓪ ꓚꓳ ꓥ꓾ ꓠꓬꓲ ꓗꓪ ꓬꓲ ꓪꓴꓸ ꓕꓯ ꓟ ꓪꓴ-ꓢ ꓙꓱꓽ ꓘꓶꓽ ꓡꓰ ꓟ ꓞꓳ ꓤ ꓥ ꓟ ꓑꓶꓸ ꓓꓴ ꓕꓱ ꓡꓱ ꓗꓷ ꓡꓰ ꓥ꓿ ꓕꓱ ꓟ ꓠꓲꓹ ꓟꓲ ꓣꓳ ꓦꓬꓼ ꓠꓬꓲ ꓗꓪ ꓚꓳ ꓟ ꓥꓳ꓿ ꓮꓸ ꓓꓯ ꓬꓲ ꓤ ꓠꓱ ꓕꓲ ꓜꓶ ꓗꓪ ꓛꓲ ꓡ ꓕꓽ ꓡꓰ ꓗꓷ ꓡꓰ ꓪ꓿ ꓕꓲ ꓠꓱ ꓟ ꓡ ꓞꓳ ꓣꓳ ꓡꓰ ꓢꓴ ꓥꓳ ꓐꓯ ꓠꓬ ꓮꓽ ꓚꓵꓹ ꓕꓲ ꓑꓳ ꓟ ꓗꓳꓹ ꓗꓳ ꓠꓬꓲ ꓤ꓾ ꓮ ꓬꓲ ꓠꓬꓲ ꓤ꓾ ꓟꓬ ꓔꓳꓹ ꓟ꓾ ꓟꓲ ꓠꓯ ꓗꓪ ꓐꓰ ꓡꓻ ꓟ꓾ ꓟꓬ ꓔꓳꓹ ꓟ꓾ ꓠꓲꓹ ꓦꓯꓸ ꓟ ꓢꓴ ꓐꓯ ꓟ ꓖꓳ ꓟ ꓐꓲ ꓡꓰ ꓕꓯ ꓬꓲ ꓠꓬꓲ ꓤ ꓖꓶ ꓠꓬꓲ ꓪꓽ ꓥꓳ꓾ ꓬꓲ ꓪꓽ ꓠꓬꓲ ꓣꓳ ꓡꓰ ꓥꓪ ꓠꓬꓲ ꓤ ꓢꓰꓽ ꓗꓷ ꓐꓯ ꓥꓪ ꓚꓳ ꓒꓯꓹ ꓟꓽ ꓙꓳ ꓖꓶ ꓬꓲ ꓙꓽ ꓟꓶ ꓟꓽ ꓗꓴꓸ꓿ ꓬꓲ ꓠꓬꓲ ꓤ ꓔꓯ ꓢꓰꓽ ꓗꓷꓳ꓿ ꓔꓲ ꓦꓲ ꓡ ꓞꓳ ꓠꓯꓸꓼ ꓗꓪ ꓕꓲ ꓚꓸ ꓕꓲ ꓚꓸ ꓣꓳ ꓕꓱ ꓡꓱ ꓐꓯ ꓠꓬ ꓮꓽ ꓘꓶꓸ ꓙꓳ꓿ ꓠꓴ ꓪꓽ ꓦꓬꓼ ꓠꓬꓲ ꓗꓪ ꓥ ꓟꓲ ꓪꓴ-ꓢ ꓠꓲꓹ ꓟ ꓫꓸ ꓡꓰꓳ ꓙꓳ꓿ ꓞꓳ ꓤ ꓔꓯ ꓟꓽ ꓚꓬ ꓐꓯ ꓙꓲ ꓫꓵꓽ ꓥꓳ꓿ ꓞꓳ ꓤ ꓕꓱ ꓟ ꓠꓬ ꓔ ꓖꓶ ꓟꓽ ꓙꓲ ꓟ ꓓꓰ ꓬꓲ ꓫꓵꓽ ꓞꓳ ꓤ ꓕꓲ ꓫꓬꓼ ꓐꓷ ꓪꓴ-ꓢ ꓖꓳ ꓡꓱ ꓐꓯꓳ꓿ ꓬꓲ ꓦꓬꓼ ꓠꓬꓲ 120 ꓘꓪ ꓡꓰ ꓗꓷ ꓖꓶ ꓥꓳ꓿ ꓝꓰ ꓔ ꓥꓳ꓿ ꓟꓶ ꓶ ꓝꓸ ꓥꓳ ꓐꓯ꓿ ꓠꓴ ꓪꓽ ꓦꓬꓼ ꓠꓬꓲ ꓗꓪ ꓟ ꓞꓳ ꓤ ꓔꓯ ꓥ ꓟꓲ ꓪꓴ-ꓢ ꓡꓰ ꓐꓬ ꓡꓰ ꓝꓳ꓿ ꓮꓸ ꓫꓵ ꓑꓶꓸ ꓓꓴ ꓮꓸ ꓫꓵ ꓝꓴꓲ ꓗꓪ ꓚꓳ ꓥ꓿ ꓬꓲ ꓟꓬ ꓢꓶꓽ ꓗꓪ ꓟ ꓝꓴꓲ ꓖꓳ ꓕꓲ ꓦꓬꓼ ꓠꓬꓲ ꓗꓪ ꓡꓰ ꓗꓷ ꓡꓰ ꓪꓴ-ꓢ ꓬꓲ ꓤ ꓐꓯˍ ꓟ ꓕꓲ ꓜꓳꓽ ꓟ ꓐꓰ ꓟꓲ ꓠꓯꓹ ꓟꓲ ꓐꓴ ꓟꓽ ꓙꓲ ꓟꓽ ꓜꓳꓽˍ ꓟ ꓟꓽ ꓢꓲꓽ ꓟꓽ ꓫꓬ ꓟ ꓦꓬꓼ ꓛꓳꓽ ꓧꓪ ꓟ ꓝꓴꓲ ꓬꓰˍ ꓙꓳ꓿ ꓪꓴ-ꓢ ꓡꓳꓸ ꓠꓲꓹ ꓟꓽ ꓫꓬ ꓟ ꓮꓸ ꓓꓲꓽ ꓠꓲꓹ ꓒꓴˍ ꓟ ꓪꓴ-ꓢ ꓟꓽ ꓠꓵ ꓔꓶ ꓡꓰˍ ꓟ ꓟꓲꓽ ꓬꓰ ꓓꓳ ꓡ ꓐꓷ꓿ ꓖꓳ ꓟ ꓑꓶꓸ ꓓꓴ ꓕꓲ ꓟꓲ ꓠꓯ ꓡꓱꓸꓼ ꓔꓯ ꓞꓳ ꓤ ꓑꓶꓸ ꓓꓴ ꓙꓱꓽ ꓤ ꓟ ꓤ ꓙꓰ ꓥ ꓟꓲ ꓟꓶꓽ ꓬꓰˍ ꓟ ꓥꓳ꓿ ꓣꓳ ꓟꓬ ꓢꓶꓽ ꓡꓳꓸ ꓟꓳˍ ꓟ ꓔꓯ ꓛꓳ ꓢꓲ ꓟꓲꓽ ꓬꓰ ꓗꓷ ꓕꓯ ꓪꓴ-ꓢ ꓟꓲꓽ ꓙꓬ ꓗꓪ ꓪꓴ-ꓢ ꓔꓯ ꓔꓳꓹˍ ꓟ ꓟꓲꓽ ꓕꓱ ꓡꓱ ꓬꓰ ꓗꓷ ꓡꓰˍ ꓐꓷˍ ꓐꓯ ꓠꓴ ꓟ ꓝꓮꓲ ꓠꓬ ꓠꓴꓽ ꓪꓽ ꓗꓪ ꓐꓰ ꓞꓲꓼ ꓤ ꓤ ꓟꓬꓽ ꓡ ꓟ ꓕꓲ ꓤꓶ ꓗꓪ ꓡꓰ ꓪꓴ-ꓢ ꓡꓰ ꓠꓴꓽ ꓪꓽ ꓔꓯ ꓐꓯ ꓔ ꓟ ꓠꓬ ꓟꓵꓽ ꓗꓳꓹ ꓓꓵ ꓓꓵ ꓔꓬ ꓐꓲ ꓡꓰ ꓝꓲ ꓐꓯ ꓔ꓿ ꓬꓲ ꓪꓽ ꓠꓬ ꓡꓳ ꓒꓱ ꓕꓲ ꓟ ꓗꓪ ꓡꓰ ꓔꓬ ꓢꓲ ꓣꓳ ꓟꓲ ꓓꓳꓽ ꓙꓳ ꓡ ꓠꓹ ꓟ ꓣꓳ ꓦ ꓔ ꓠꓯꓸ ꓕꓲ ꓤꓶ ꓢꓳ ꓖꓶ ꓮ ꓑꓹ ꓬꓯꓼ ꓐꓴ ꓮ ꓘꓶꓸ ꓓꓻ ꓟꓲ ꓐꓯ ꓠꓴ ꓟ ꓟꓳꓽ ꓡꓰ ꓝꓲ ꓟꓵꓽ ꓔꓳꓹ ꓜꓲ ꓓꓽ ꓟ ꓫꓬꓼ ꓡꓯ꓿ ꓪꓴ-ꓢ ꓟꓽ ꓠꓲꓹ ꓒꓴ ꓖꓼ ꓔꓲ ꓩꓴ ꓥ꓿ ꓕꓲ ꓤꓶ ꓡꓰ ꓕꓲ ꓤꓶ ꓠꓬ ꓪꓴ-ꓢ ꓔꓯ ꓔꓳꓹ ꓢꓴ ꓒꓬꓱꓼ ꓡ ꓟ ꓠꓬ ꓝꓴꓲ ꓠꓯꓸꓼ ꓗꓪ ꓞꓰꓻ ꓡꓰˍ ꓟ ꓞꓳ ꓤ ꓠꓲꓹ ꓟꓲ ꓗꓪ ꓛꓲ ꓙꓱꓽ ꓤ ꓟ ꓤ ꓚꓰꓼ ꓫꓵꓽ ꓗꓪ ꓐꓰ ꓪꓴ-ꓢ ꓔꓯ ꓔꓳꓹ ꓢꓴ ꓟꓽ ꓙꓳ꓿ ꓕꓱ ꓟ ꓑꓶꓸ ꓓꓴ ꓢꓲ ꓒꓽ ꓬꓰ-ꓢꓴ ꓡꓰ ꓟꓸ ꓟꓲ ꓕꓱ ꓟ ꓐꓯ ꓖꓶ ꓡ ꓕꓯ ꓞꓳ ꓤ ꓟꓲ ꓠꓯ ꓞꓳ ꓤ ꓠꓬꓲꓽ ꓣꓳ ꓛꓳꓽ ꓠꓬꓲꓽ ꓣꓳ ꓟꓽ ꓪꓽ ꓧꓳ ꓟꓽ ꓢꓰꓼ ꓡꓯꓽ ꓘꓳ ꓠꓹ ꓟ ꓫꓬꓹ ꓖꓶ ꓐꓯˍ ꓟ ꓠ ꓐꓽ ꓕꓲ ꓟꓽ ꓥ꓿ ꓪꓴ-ꓢ ꓐꓰ ꓞꓳ ꓤ ꓠꓬꓲꓽ ꓗꓳꓹ ꓚꓸ ꓗꓪ ꓖꓳ ꓕꓯ ꓟ ꓡꓰ ꓐꓰ ꓚꓰꓼ ꓫꓵꓽ ꓬꓲ ꓓꓰꓽ ꓐꓱ ꓗꓪ ꓔꓬ ꓟ ꓦꓬꓼ ꓠꓬ ꓡꓰ ꓐꓰ ꓢꓲ ꓡꓲ ꓟ ꓟꓶ ꓠꓹ ꓟ ꓪꓴ-ꓢ ꓐꓰ ꓒꓬꓱꓽ ꓔꓳꓹ ꓟꓬ ꓔꓳꓹ ꓙ ꓡꓯꓽ ꓘꓳ ꓠꓹ ꓟ ꓪꓴ-ꓢ ꓠꓲꓹ ꓒꓴˍ ꓡꓳ꓿ ꓪꓴ-ꓢ ꓖꓳ ꓟ ꓔꓯ ꓧꓪꓸ ꓡꓳ꓿ ꓖꓳ ꓟ ꓑꓶꓸ ꓓꓴ ꓬꓲ ꓢꓲ ꓔ ꓟ ꓬꓴ-ꓔ ꓡ ꓞꓳ ꓬꓲ-ꓢꓷ-ꓡꓰ ꓑ ꓫꓬꓼ ꓐꓴ ꓔꓯ ꓧꓳꓽ ꓢꓴ ꓕꓲ ꓣꓳ ꓗꓸ ꓠꓯꓸ ꓕꓲ ꓣꓳ ꓧꓪ ꓢꓲ ꓠꓲ ꓬꓲ ꓪꓽ ꓔꓯ ꓪꓴ-ꓢ ꓙ ꓖꓴ ꓟꓸ ꓖꓶˍ ꓡꓳ꓿ ꓮ-ꓐ-ꓡ-ꓦ ꓞꓲ ꓤ ꓡꓯꓹ ꓤ ꓬꓲ-ꓙꓲ ꓟꓵꓽ ꓗꓪ ꓐꓰ ꓓꓵꓽ ꓙꓽ ꓟꓶ ꓓꓴ ꓬꓲ-ꓙꓲ ꓡ ꓞꓳ ꓡꓰ ꓟꓳ꓾ ꓬꓲ ꓪꓽ ꓚꓲ ꓛꓬ ꓬꓲ-ꓢꓷ-ꓡꓰ ꓡ ꓞꓳ ꓡꓰ ꓟꓳ꓾ ꓟꓬ ꓢꓶꓽ ꓡꓰ ꓟꓳ꓾ ꓬꓲ ꓞꓲ ꓫꓵꓽ ꓓꓵꓽ ꓙꓽ ꓟꓶ ꓓꓴ ꓬꓲ ꓢꓲ ꓬꓲ ꓪꓽ ꓔꓯ ꓧꓳꓽ ꓓꓳ ꓡꓳ꓿ ꓬꓲꓻ ꓡꓴꓽ ꓐꓱ ꓗꓪ ꓛꓲ ꓡ ꓡꓰ ꓬꓲꓻ ꓡꓴꓽ ꓐꓱ ꓠꓬꓲꓽ ꓐꓶꓽ ꓗꓷ ꓡꓰ ꓝꓲ ꓢꓲ ꓠꓲ ꓧꓳꓽ ꓗꓳꓸ ꓡꓳ꓿ ꓮ ꓙꓬ ꓓꓳ ꓟ ꓮ ꓙꓬ ꓟꓽ ꓙꓳ ꓗꓪ ꓛꓲ ꓮ ꓙꓬ ꓓꓳ ꓓꓴ ꓖꓶꓽꓳ꓿ ꓜꓽ ꓓꓴ ꓟꓽ ꓙꓳ ꓜꓽ ꓓꓴ ꓖꓶꓽꓳ꓿ ꓮꓸ ꓫꓵ ꓜꓽ ꓓꓴ ꓗꓪ ꓛꓲ ꓬꓲ ꓪꓽ ꓔꓯ ꓖꓶˍ ꓐꓯ ꓕꓯ ꓟꓴꓽ ꓗꓪ ꓗꓪ ꓟ ꓜꓽ ꓫꓵꓽ ꓙꓳ꓿ ꓟ ꓠ ꓑ ꓑ ꓐꓯˍ ꓟ ꓠꓬ ꓟꓴꓽ ꓗꓪ ꓗꓪ ꓟ ꓜꓽ ꓫꓵꓽ꓿ ꓟꓴꓽ ꓗꓪ ꓝꓲ ꓓꓴ ꓐꓴ ꓜꓽ ꓜꓽꓳ ꓫꓵꓽ ꓙꓳ꓿ ꓔꓱꓹ ꓫꓵꓽ ꓥ ꓟꓲ ꓬꓲ ꓪꓽ ꓔꓯ ꓖꓶ ꓜꓽ ꓗꓷꓳ꓿ ꓪꓴ-ꓢ ꓡꓰ ꓬꓲ ꓪꓽ ꓔꓯ ꓫꓸ ꓕꓱ ꓡ ꓟ ꓬꓰ ꓙ ꓟ ꓚꓬꓴ ꓙ ꓟ ꓐꓯ ꓖꓴ ꓟꓽ ꓓ ꓟꓳꓻ ꓥ ꓟꓲ ꓪꓴ-ꓢ ꓔꓯ ꓒꓳꓹ ꓔꓳꓹ꓿ ꓔꓯ ꓬꓲ ꓤ ꓠꓬꓲ ꓤ ꓐꓴ ꓣꓳ ꓞꓳ ꓤ ꓥ ꓟ ꓑꓶꓸ ꓓꓴ ꓟꓳ-ꓫꓲ ꓡꓰ ꓐꓯ ꓔ ꓟ ꓐꓯ ꓘꓶꓽ ꓗꓪ ꓙꓵꓽ ꓗ ꓕꓳ ꓗꓪ ꓡꓰ ꓐꓯˍ ꓐꓯ ꓔꓯ ꓮꓽ ꓠꓱ ꓟꓷꓼ ꓠꓱ ꓟ ꓫꓵꓽ ꓪꓴ ꓔꓯ ꓢꓷꓸ ꓠꓽ ꓟ ꓠꓬ ꓠꓴ ꓒꓽ ꓠꓴ ꓟ ꓐꓴ ꓞꓳ ꓟꓳꓽ ꓞꓳ ꓔꓲ ꓐꓴ ꓔꓯ ꓠ ꓠꓬꓲ ꓙꓳ꓿ ꓮꓸ ꓫꓵ ꓠ ꓠꓬꓲ ꓪꓴ-ꓢ ꓡꓰ ꓮ ꓡꓲ ꓧꓳꓽ ꓗꓳꓸ ꓡ ꓟ ꓪꓴ-ꓢ ꓡꓰ ꓮ ꓡꓲ ꓚꓱꓹ ꓙ ꓟ ꓮꓽ ꓙꓵ ꓢꓷꓸ ꓡꓰ ꓠꓬ ꓪꓴ-ꓢ ꓔꓯ ꓟꓳꓸ ꓠꓲꓹ ꓟ ꓕꓲ ꓡ ꓠꓹ ꓟ ꓬꓲꓼ ꓔ ꓔꓬ ꓥ ꓟꓲ ꓔꓴ ꓠꓬꓹ ꓥ ꓟꓲ ꓠꓬꓲꓸ ꓠꓸ ꓔꓬ ꓥ ꓟꓲ ꓓꓵꓽ ꓓꓴ ꓙ ꓫꓱꓽ ꓥ ꓟꓲ ꓟꓸ ꓖꓶ ꓡꓯꓽ ꓘꓳ꓿ ꓪꓴ-ꓢ ꓡꓰ ꓬꓲꓻ ꓙ ꓗꓷ ꓟ ꓟꓲ ꓚꓱꓹ ꓙ ꓗꓷ ꓟ ꓟꓲ ꓠꓴ ꓪꓽ ꓓꓵꓽ ꓓꓵꓽ ꓓꓳꓻ ꓓꓳ ꓬꓰ ꓠꓴ ꓪꓽ ꓗꓹ ꓘꓶꓽ ꓓꓵ ꓖꓶ ꓐꓳ ꓦ ꓟꓸ ꓟꓲ ꓡꓲ ꓠꓹ ꓟ ꓪꓴ-ꓢ ꓠꓬ ꓕꓲ ꓚꓳꓹ ꓗꓸ ꓠꓯꓸ ꓕꓲ ꓚꓳꓹ ꓕꓲ ꓕꓳꓼ ꓗꓸ ꓠꓯꓸ ꓕꓲ ꓕꓳꓼ ꓣꓳ ꓔꓯ ꓟꓸ ꓖꓶ ꓙꓳ꓿ ꓖꓳ ꓡꓱ ꓥ ꓟꓲ ꓒꓳꓹ ꓔꓳꓹ ꓟ ꓡ ꓞꓳ ꓕꓲ ꓟ ꓠꓯꓸꓼ ꓗꓪ ꓮ ꓡꓲ ꓥ ꓟꓲ ꓪꓴ-ꓢ ꓔꓯ ꓒꓳꓹ ꓔꓳꓹ ꓟ ꓠꓻ ꓡꓰ ꓟꓽ ꓓ ꓫꓵ ꓟꓲ ꓡꓰ ꓐ ꓡ ꓫꓵ ꓞꓳ ꓤ ꓕꓲ ꓫꓵ ꓥ ꓪ ꓐꓯ ꓠꓴ ꓟ ꓣꓳ ꓟꓸ ꓟꓲ ꓗꓪ ꓚꓬꓴ ꓕꓲ ꓡꓰ ꓢꓷꓸ ꓪ ꓓ ꓥ꓿ ꓖꓳ ꓕꓯ ꓒꓳꓹ ꓔꓳꓹ ꓟ ꓟꓬꓽ ꓜꓲ ꓡꓰꓳ꓿ ꓒꓳꓹ ꓔꓳꓹ ꓢꓴ ꓘꓳ ꓣꓴ ꓟꓶˍ ꓟ ꓡꓲ ꓛꓲ ꓟꓲ ꓗꓪ ꓟꓶꓽ ꓬꓰ ꓖꓪ ꓟ ꓥꓳ꓿ ꓪꓴ-ꓢ ꓡꓰ ꓘꓷ-ꓠ ꓟꓵꓽ ꓗꓪ ꓧꓳꓽ ꓓꓵ ꓠꓹ ꓟ ꓙ ꓟꓳ ꓢꓲ ꓠꓲ ꓧꓳꓽ ꓡ ꓥꓳ꓿ ꓖꓳ ꓡꓱ ꓥ ꓟꓲ ꓒꓳꓹ ꓔꓳꓹ ꓢꓴ ꓕꓲ ꓕꓲ ꓜꓴ ꓠꓬ ꓡꓲ ꓛꓲ ꓟꓲ ꓗꓪ ꓫꓵꓽ ꓖꓳ ꓬꓲ ꓜꓶ ꓖꓳ ꓡꓰꓳ꓿ ꓠꓬꓲꓽ ꓣꓳˍ ꓡꓰ ꓬꓲ ꓙꓲꓽ ꓟꓲꓽ ꓗꓪ ꓐꓰ ꓓꓳ ꓡ ꓢꓴ ꓠꓬꓲꓽ ꓣꓳˍ ꓡꓰ ꓞꓳ ꓑ ꓤ ꓡꓰ ꓛꓳꓼ ꓢꓯꓹ ꓣꓳ ꓐꓯˍ꓿ ꓛꓳꓼ ꓢꓯꓹ ꓟ ꓠꓬ 20 ꓘꓳꓼ ꓗ ꓑꓳꓸ ꓟ ꓔꓯ ꓪꓵꓽˍ ꓥꓳ꓿ ꓬꓲ ꓪꓽ ꓬꓲ ꓡꓰ ꓗꓪ ꓐꓰ ꓤ ꓟꓶ ꓤ ꓙꓳˍ ꓤ ꓠꓱ ꓙꓳˍ ꓬꓲ ꓞꓲ ꓢꓯꓹ ꓗ ꓑꓳꓸ ꓠꓬꓲꓽ ꓣꓳˍ ꓡꓰ ꓘꓷ-ꓠ ꓟꓵꓽ ꓗꓪ ꓓꓵꓽ ꓬꓰˍ ꓥ꓿ ꓕꓱ ꓟ ꓔꓯ ꓣꓳ ꓓꓵꓽ ꓙꓽ ꓠꓬꓲˍ ꓕꓯ ꓧꓪꓸ ꓛꓲ ꓓꓳ ꓖꓶ ꓙꓳˍ꓿ ꓪꓴ-ꓢ ꓤ ꓠꓱ ꓐꓯˍ ꓟ ꓕꓱ ꓕꓲ ꓣꓳ ꓪꓴ-ꓢ ꓔꓯ ꓒꓳꓹ ꓔꓳꓹˍ ꓟ ꓗꓳꓸ ꓡ ꓟ ꓞꓳ ꓤ ꓡꓰ ꓗꓹ꓿ ꓞꓳ ꓤ ꓥꓳ ꓬꓰ ꓣꓳ ꓡꓰ ꓔꓳꓸ ꓫꓵꓽ ꓞꓳ ꓤ ꓢꓲ ꓠꓲꓹ ꓢꓳ ꓢꓳ ꓬꓲ ꓪꓽ ꓕꓳ ꓶ ꓗꓪ ꓠꓬ ꓚꓬꓹ ꓟꓲꓽ ꓗꓪ ꓚꓳ ꓛꓱꓼ ꓡ ꓫꓬꓼ ꓚꓳ ꓞꓳ ꓤ ꓟ ꓮꓽ ꓤ ꓮꓽ ꓤ ꓮꓽ ꓤ ꓮꓽ ꓤ ꓚꓬꓹ ꓟꓲꓽ ꓗꓪ ꓚꓳ ꓛꓱꓼ ꓡ ꓙꓳ꓿ ꓖꓳ ꓡꓱ ꓥ ꓟꓲ ꓪꓴ-ꓢ ꓕꓳ ꓶ ꓗꓪ ꓠꓬ ꓕꓲ ꓫꓵꓽ ꓚꓰꓼ ꓛꓵꓽ ꓗꓪ ꓐꓰ ꓕꓲ ꓫꓵꓽ ꓑꓶꓸ ꓡꓰ ꓐꓱ ꓫꓵꓽ ꓮ ꓗꓪ ꓡꓰ ꓟꓽ ꓙꓳ ꓥ꓿ ꓖꓳ ꓠꓬ ꓣꓳ ꓓꓵꓽ ꓙꓽ ꓠꓬ ꓕꓯ ꓪꓴ-ꓢ ꓠꓬ ꓬꓲ-ꓢꓷ-ꓡꓰ ꓐꓴ ꓔꓯ ꓬꓲ ꓡꓰ ꓢꓲ ꓔ ꓟ ꓡ ꓞꓳ ꓔꓯ ꓒꓬꓱꓼ ꓔꓳꓹ ꓟꓬ ꓔꓳꓹ ꓟꓸ ꓔ ꓟ ꓬꓲ ꓚꓳ ꓑꓸ ꓐꓴ ꓡꓰ ꓟꓸ ꓔ ꓟ ꓐꓯ ꓘꓶꓽ ꓗꓪ ꓐꓰ ꓮꓸ ꓟꓬꓸ ꓬꓰ ꓗꓷ ꓥ ꓟꓲ ꓟꓽ ꓓ꓿ ꓪꓴ-ꓢ ꓔꓯ ꓒꓳꓹ ꓬꓲꓼ ꓡ ꓠꓹ ꓟ ꓮꓸ ꓓꓲꓽ ꓬꓰ ꓫꓸ ꓟ ꓡ ꓞꓳ ꓥꓳ꓿ ꓖꓳ ꓟ ꓑꓶꓸ ꓓꓴ ꓘꓷ-ꓠ ꓟꓵꓽ ꓗꓪ ꓛꓲ ꓡ ꓥ ꓟꓲ ꓪꓴ-ꓢ ꓔꓯ ꓕꓽ ꓟꓲ ꓡꓰ ꓝꓲ ꓟ ꓐꓯ ꓟꓳ-ꓫꓲ ꓡꓰ ꓬꓲꓼ ꓠꓬꓲꓸ ꓖꓶ꓿ ꓠꓴ ꓪꓽ ꓔꓯ ꓢꓲ ꓠꓽ ꓪꓽ ꓚꓲ ꓗꓪ ꓪꓴ-ꓢ ꓒꓬꓱꓽ ꓟꓽ ꓟꓳꓸ ꓖꓶˍ ꓟ ꓠꓽ ꓠꓲ ꓮꓸ ꓫꓵ ꓑꓶꓸ ꓓꓴ ꓥ ꓐꓯ ꓕꓯ ꓠꓴ ꓪꓽ ꓢ ꓖꓶ ꓠꓬꓲ ꓗꓪ ꓬꓰ ꓘꓷ-ꓠ ꓟꓵꓽ ꓗꓪ ꓛꓲ ꓬꓰ ꓕꓽ ꓬꓲ ꓐꓬꓱꓽ ꓕꓲ ꓫꓵꓽ ꓫꓵꓽ ꓜꓰꓻ ꓢꓲ ꓠꓲ ꓪꓴꓸ ꓟ ꓔꓯ ꓪꓴꓸ ꓓꓵ ꓕꓱꓼ ꓡ ꓠꓲ ꓐꓯ ꓢꓲ ꓪꓴ-ꓢ ꓡꓰ ꓟꓽ ꓟꓳꓸ ꓖꓶ ꓫꓵꓽ ꓥ꓿ ꓮꓸ ꓫꓵ ꓐꓬꓱꓽ ꓖꓶ ꓟꓲ ꓠꓯ ꓕꓯꓽ ꓢ ꓟ ꓙꓳ꓾ ꓬꓲꓻ ꓮꓸ ꓙꓬ ꓘꓴꓽ ꓟ ꓙꓳ꓾ ꓟꓵꓽ ꓪꓴꓽ ꓗꓪ ꓟ ꓙꓳ꓾ ꓠꓴ ꓪꓽ ꓟꓳꓻˍ ꓟ ꓮꓽ ꓙꓵ ꓔꓯ ꓬꓲ ꓐꓬꓱꓽ ꓫꓬꓼ ꓢꓲ ꓪꓴꓸ ꓓꓵ ꓕꓱꓼ ꓟ ꓕꓽ ꓬꓰ꓿ ꓪꓴ-ꓢ ꓕꓱ ꓟ ꓔꓯ ꓟꓽ ꓠꓲꓹ ꓒꓴˍ ꓐꓰ ꓟꓸ ꓖꓶ ꓔ꓿ ꓕꓽ ꓟꓲ ꓡꓰ ꓥꓪ ꓠꓲꓹ ꓟꓲ ꓠꓴ ꓪꓽ ꓔꓯ ꓟꓸ ꓖꓶˍ ꓟ ꓔꓯ ꓟꓳꓸ ꓢꓷꓸ ꓙ ꓟꓳ ꓙ ꓢꓴ ꓠꓬ ꓟꓴꓽ ꓗꓪ ꓐꓰ ꓟꓲ ꓛꓬ ꓕꓱ ꓟ ꓥꓳ ꓐꓰ ꓟꓳ-ꓫꓲ ꓡꓰ ꓖꓳ ꓡꓱ ꓐꓯˍ꓿ ꓖꓳ ꓡꓱ ꓥ ꓟꓲ ꓬꓲ-ꓙꓲ ꓟꓵꓽ ꓡꓲ ꓛꓲ ꓟꓲ ꓗꓪ ꓔꓬ ꓟ ꓪꓴ-ꓢ ꓑ ꓫꓬꓼ ꓕꓯ ꓕꓲ ꓟ ꓗꓳꓸ ꓗꓪ ꓛꓲ ꓬꓰ ꓕꓯ ꓘꓷ-ꓠ ꓟꓵꓽ ꓗꓪ ꓓꓵꓽ ꓬꓰ ꓕꓯ ꓪꓴ-ꓢ ꓔꓯ ꓟꓲ ꓡꓰˍ ꓟ ꓮꓽ ꓟꓬꓹ ꓧꓪ ꓮꓽ ꓟꓬꓹ ꓣꓷ ꓕꓲ ꓣꓷ ꓗꓸ ꓠꓯꓸ ꓕꓲ ꓣꓷ ꓖꓳ ꓡꓱ ꓗꓷ ꓡꓰˍ ꓥ꓿ ꓖꓳ ꓟ ꓑꓶꓸ ꓓꓴ ꓡꓳꓹ ꓬꓰ ꓕꓯ ꓢꓲ ꓒꓽ ꓬꓰ-ꓢꓴ ꓟꓲ ꓠꓯ ꓗꓪ ꓡ ꓢꓲ ꓠꓲ ꓮ ꓡꓲ ꓬꓰ ꓥ ꓟꓲ ꓟꓽ ꓓ ꓕꓯ ꓢꓯꓹ ꓕꓳ ꓗꓪ ꓐꓯˍ ꓟ ꓡꓰ ꓐꓰ ꓥꓪ ꓤ ꓟ ꓔꓲ ꓝꓲ ꓩꓴ ꓕꓯ ꓬꓲ ꓪꓽ ꓟ ꓔꓯ ꓔꓬ ꓘꓳ ꓣꓴ ꓡ ꓐꓷˍ ꓥꓳ ꓐꓯ ꓢꓲ ꓝꓲ ꓩꓴ ꓕꓯ ꓕꓲ ꓟ ꓡꓯꓼ ꓧꓪ ꓬꓲ ꓡꓯꓼ ꓪ ꓟꓶ ꓒ ꓟ ꓥꓳ꓿ ꓕꓲ ꓟ ꓔꓯ ꓢꓰꓼ ꓗꓷ ꓠꓬ ꓡꓯꓼ ꓪ ꓠꓬ ꓣꓳ ꓔꓯ ꓟ ꓛꓱꓼ ꓡ ꓥꓳ ꓐꓯˍ ꓙꓳ꓿ ꓬꓰ-ꓢꓴ ꓔꓯ ꓢꓰꓼ ꓒꓳꓹ ꓥ꓿ ꓕꓲ ꓟ ꓣꓳ ꓙꓲ-ꓢꓴ ꓢꓲ ꓤ ꓐꓴ ꓢꓷꓸˍ ꓟ ꓥꓳ꓿ ꓢꓰꓼ ꓢꓴ ꓕꓲ ꓟ ꓠꓬ ꓢꓰꓼ ꓠꓹ ꓟ ꓐꓯ ꓞꓷꓹ ꓢꓴ ꓮ ꓡꓲ ꓟ ꓥ ꓐꓯ ꓕꓯ ꓪꓴ-ꓢ ꓡ ꓞꓳ ꓟ ꓪꓴ-ꓢ ꓡꓰ ꓢꓲ ꓔ ꓟ ꓞꓳ ꓤ ꓥꓪ ꓠꓬ ꓟꓴꓽ ꓗꓪ ꓗꓪ ꓐꓰ ꓡꓻ ꓟ ꓪꓴ-ꓢ ꓤ ꓔꓲ ꓐꓯ ꓮ ꓡꓲ ꓡꓳ ꓡꓳ ꓐꓯ ꓖꓶ ꓥ ꓟꓲ ꓠꓴ ꓐꓯ ꓟꓽ ꓚꓰꓼ ꓟ ꓐꓯ ꓗꓷ ꓙꓳ꓿ ꓠꓴ ꓙꓬ ꓗꓪ ꓠ ꓠꓽ ꓢ ꓡꓱ ꓗꓪ ꓔꓬ ꓢꓴ ꓛꓬ ꓟ ꓬꓲ ꓤ ꓖꓳ ꓟ ꓟꓽ ꓥ ꓫꓵꓽ ꓬꓰ ꓕꓯ ꓬꓰ-ꓢꓴ ꓠꓬ ꓪꓴ-ꓢ ꓗꓪ ꓐꓰ ꓡꓻ ꓟ ꓪꓴ-ꓢ ꓤ ꓥꓳ ꓐꓯ ꓢꓲ ꓠꓲ ꓬꓲꓻ ꓟꓳꓸ ꓖꓶˍ ꓟ ꓢꓯꓼ ꓟꓬ ꓖꓶ ꓢꓴ ꓥ ꓪ ꓐꓯ ꓕꓯ ꓫꓵꓽ ꓢꓴ ꓔꓯ ꓢꓯꓸ ꓡ ꓝꓲ꓿ ꓬꓰ-ꓢꓴ ꓠꓬ ꓟꓲ ꓠꓯ ꓠꓬꓲ ꓟꓳꓻ ꓓꓴ ꓐꓯ ꓕꓯ ꓟꓬ ꓛꓱꓽ ꓦꓵ ꓕꓯ ꓡꓰ ꓟꓬ ꓛꓱꓽ ꓢꓴ ꓔꓯ ꓠꓬꓲ ꓟꓳꓻ ꓓꓴ ꓖꓶ ꓡꓳ꓿ ꓬꓰ-ꓢꓴ ꓠꓬ ꓪꓴ-ꓢ ꓗꓪ ꓐꓰ ꓡꓻ ꓟ ꓢꓲ ꓪꓴ-ꓢ ꓥ ꓡꓳ ꓐꓯˍ ꓟ ꓟꓳꓸ ꓖꓶˍ ꓟ ꓠꓬ ꓬꓲꓻ ꓙꓬ ꓗꓪ ꓐꓰ ꓛꓱꓼ ꓡꓱꓼ ꓙꓱ ꓒꓬꓱꓼ ꓡ ꓝꓲˍ ꓟ ꓓꓵꓽ ꓙ ꓟꓶ ꓓꓴ ꓢꓷꓸ ꓡꓰ ꓓꓴ ꓬꓲ ꓫꓵꓹ ꓙꓵ ꓮꓽ ꓟꓬꓹ ꓬꓰ ꓗꓷꓳ꓿ ꓪ ꓜꓲ ꓬꓰ ꓠꓬ ꓪ ꓜꓲ ꓞꓳ ꓤ ꓟꓸ ꓒ ꓓꓽ ꓟ ꓐꓴ ꓒ-ꓡꓲ-ꓢꓷ ꓢ-ꓓꓴ-ꓗꓷ ꓕꓳ ꓐꓳ ꓒ ꓐꓴ ꓬꓲ ꓔꓯ ꓟꓲ ꓠꓯ ꓗꓪ ꓐꓰ ꓡꓻ ꓟ ꓟꓬ ꓔꓳꓹˍ ꓟ ꓘꓶꓽ ꓘꓹ ꓟ ꓟꓬ ꓦꓯꓸ ꓟ ꓕꓱ ꓡꓱ ꓫꓵꓽ ꓗꓪ ꓐꓰ ꓬꓰ-ꓢꓴ ꓔꓯ ꓢꓰꓼ ꓗꓷ ꓟ ꓥꓳ꓿ ꓐꓶꓽ ꓞꓳ ꓒꓲ-ꓡ ꓕꓯ ꓕꓲ ꓪꓽ ꓥ ꓟꓲ ꓢꓰꓼ ꓝꓴꓲ ꓧꓪ ꓟꓽ ꓟꓳꓸ ꓙꓳ꓿ ꓮ ꓡꓲ ꓬꓰ ꓐꓯ ꓬꓲ ꓪꓽ ꓗꓪ ꓟ ꓟꓸ ꓒ ꓓꓽ ꓟ ꓦ ꓡꓱ ꓚꓱꓹ ꓗꓪ ꓧꓳꓽ ꓢꓴ ꓐꓯˍ ꓟ ꓠꓬ ꓢꓰꓼ ꓩꓴ ꓗꓷ ꓮ ꓐꓯ ꓥꓪ ꓕꓱ ꓟ ꓡ ꓞꓳ ꓕꓱ ꓟ ꓫꓵꓽˍ ꓟ ꓬꓲ ꓫꓵꓽ ꓧꓳꓸ ꓡꓰˍ ꓟ ꓥꓪ ꓟꓽ ꓟꓯ ꓐꓯ ꓢꓲ ꓠꓬꓲ ꓐꓶꓽ ꓞꓳ ꓢꓲꓽ ꓒ ꓓꓽ ꓟ ꓠꓬ ꓐꓯ ꓗꓪ ꓡꓰ ꓡꓯꓼ ꓒꓯꓹ ꓞꓲꓽ ꓗꓷꓳ꓿ ꓬꓲ ꓪꓽ ꓡꓰ ꓐꓯˍ ꓳ ꓥꓪ ꓠꓴꓽ ꓐꓰ ꓥꓪ ꓠꓴꓽ ꓤ ꓞꓲ ꓤ ꓡꓯꓹ ꓤ ꓐꓴ ꓟꓯꓻ ꓛꓵˍ ꓡꓳ꓿ ꓮꓸ ꓫꓵ ꓘꓶꓻ ꓡꓶꓽ ꓓꓴ ꓟꓽ ꓙꓳ ꓠꓴ ꓕꓽ ꓙꓬ ꓫꓸ ꓐꓯꓳ꓿ ꓬꓲ ꓪꓽ ꓫꓵꓸ ꓔ ꓟ ꓓꓽ ꓫꓵ ꓗꓸ ꓠꓯꓸ ꓬꓲ ꓪꓽ ꓶꓼ ꓠ ꓗꓷ ꓡꓰꓳ꓿ ꓖ-ꓡ-ꓕꓲ-ꓬ ꓕꓳ 6 ꓕꓱ ꓗꓪ ꓐꓯˍ ꓟ ꓡꓰ ꓐꓰ ꓡ ꓞꓳ ꓚꓲ ꓛꓬ ꓔꓯ ꓔꓽ ꓗꓶꓸ ꓪꓴ-ꓢ ꓔꓯ ꓟꓳꓻ ꓟꓽ ꓟꓵ ꓕꓽ ꓬꓰ ꓡ ꓞꓳ ꓮꓸ ꓫꓵ ꓫꓵꓸ ꓠꓬ ꓖꓳ ꓕꓲ ꓫꓵꓽ ꓟ ꓶꓼ ꓫ ꓟꓶˍ ꓥꓳ꓿ ꓮꓸ ꓫꓵ ꓶꓼ ꓫ ꓟꓶ ꓡꓰꓳ꓿ ꓪꓴ-ꓢ ꓬꓲ ꓑ ꓫꓬꓼ ꓬꓲ-ꓢꓷ-ꓡꓰ ꓡ ꓞꓳ ꓮꓽ ꓓꓽ 70 ꓘꓳꓼ ꓗꓪ ꓐꓰ ꓢꓴ ꓟꓵꓽ ꓗꓪ ꓢꓴ ꓟꓵꓽ ꓗꓪ ꓙꓱꓽ ꓤ ꓟꓸ ꓤ ꓡꓰ ꓐꓰ ꓪꓴꓽ ꓤ ꓩꓴ ꓚꓲ ꓛꓬ ꓟꓵꓽ ꓐꓱ ꓫꓵꓽ ꓟꓽ ꓙꓳ ꓬꓰꓳ꓿ ꓪꓴ-ꓢ ꓡꓰ ꓖꓶ ꓔ ꓟ ꓟꓵꓽ ꓟꓽ ꓙꓳ ꓡꓰꓳ꓿ ꓞꓳ ꓟꓵꓽ ꓢꓳ ꓡꓳ ꓗꓪ ꓙꓱꓽ ꓤ ꓔꓯ ꓡꓰ ꓖꓳ ꓡꓱ ꓟꓽ ꓢꓰꓼ꓾ ꓙꓱꓽ ꓤ ꓔꓯ ꓖꓳ ꓘꓶꓻ ꓛꓲ ꓟꓽ ꓢꓰꓼ꓿ ꓞꓳ ꓤ ꓕꓱ ꓟ ꓔꓯ ꓠꓬ ꓣꓳ ꓡꓰ ꓢꓴ ꓥꓳꓽ ꓐꓯˍ ꓟ ꓠꓬ ꓧꓶ ꓧꓪ ꓡꓰ ꓧꓪ꓾ ꓧꓪ ꓖꓼ ꓡꓰ ꓖꓼ꓾ ꓖꓼ ꓢꓲ ꓠꓲ ꓬꓴ-ꓔ ꓡ ꓞꓳ ꓔꓯ ꓕꓲ ꓫꓵꓽ ꓟ ꓔꓯ ꓢꓰꓼ ꓟ 1939 ꓘꓳꓼ ꓗꓪ ꓐꓰ 42 ꓘꓳꓼ ꓕꓲ ꓙꓱ ꓗꓪ ꓣꓳ ꓡ ꓟ ꓪ ꓔꓲ ꓒ ꓕꓲ ꓣꓳ ꓠꓬ ꓕꓲ 6 ꓡꓯꓸ ꓪ 60 ꓢꓯꓹ ꓢꓰꓼ ꓗꓷ ꓟ ꓥꓳ ꓐꓯˍ ꓟ ꓚ ꓟꓲꓽ ꓗꓪ ꓕꓱ ꓡꓱ ꓟꓳ꓿ ꓕꓱ ꓟ ꓠꓬ ꓡꓳ ꓖꓳ ꓓꓽ ꓟ ꓡꓳ ꓘꓳ ꓓꓽ ꓟ ꓕꓲ ꓟ ꓗꓪ ꓪꓵꓽ ꓔꓳ ꓚꓴˍ ꓡꓰ ꓐꓲ ꓓꓽ ꓟ ꓡꓳ ꓦ ꓐꓬꓱꓽ ꓐꓲ ꓡꓰ ꓟ ꓥꓳ꓿ ꓬꓲꓼ ꓤ ꓠꓬꓲ ꓤ ꓐꓴ ꓡ ꓞꓳ ꓮ ꓡꓲ ꓬꓰ ꓠꓬ ꓖꓳ ꓕꓲ ꓫꓵꓽ ꓟ ꓕꓲ ꓫꓬꓼ ꓟꓶˍ ꓡꓳ꓿ ꓪꓴ-ꓢ ꓐꓯ ꓘꓶꓽ ꓗꓪ ꓟꓽ ꓐꓲ ꓡ ꓟ ꓕꓲ ꓫꓵꓽ ꓡꓰ ꓟꓽ ꓙꓳ꓿ ꓖꓳ ꓠꓬ ꓠꓲꓹ ꓟꓲ ꓣꓳ ꓮ ꓡꓲ ꓓꓵꓽ ꓙꓽ ꓠ ꓗꓹ ꓐꓯ ꓕꓯ ꓞꓳ ꓔꓯ ꓧꓳꓹ ꓡꓯꓽ ꓘꓳ ꓕꓽ ꓡꓯꓽ ꓘꓳ ꓝꓲ ꓐꓯˍ ꓟ ꓠꓬ ꓕꓲ ꓣꓳ ꓛꓳꓽ ꓕꓲ ꓣꓳ ꓕꓲ ꓗꓪ ꓐꓳ ꓠꓲꓹ ꓣꓳ ꓘꓴ ꓜꓲ ꓞꓳ ꓐꓰ ꓟꓽ ꓧꓳꓹ ꓡꓯꓽ ꓘꓳ ꓢꓴ ꓟꓽ ꓦꓲ ꓘꓴꓽ ꓙꓳˍ ꓕꓲ ꓣꓳ ꓙꓳˍ ꓟ ꓔꓯ ꓧꓳꓹ ꓡꓰ ꓝꓲ ꓐꓯˍ ꓟ ꓠꓻ ꓐꓽ ꓕꓲ ꓟꓽ ꓥ ꓥ꓿ ꓧꓳꓹ ꓡꓰ ꓝꓲˍ ꓟ ꓙꓲˍ ꓡꓳ꓿ ꓪꓴ-ꓢ ꓤ ꓠꓱ ꓥꓳ꓿ ꓖꓳ ꓡꓱ ꓥ ꓟꓲ ꓠꓻ ꓐꓽ ꓕꓲ ꓠꓬ ꓣꓳ ꓠꓬ ꓪꓴ-ꓢ ꓐꓰ ꓧꓳꓹ ꓡꓰ ꓪꓯꓼ꓿ ꓣꓳ ꓠꓬ ꓮ ꓝꓲꓸ ꓞꓲꓼ ꓪꓴ-ꓢ ꓐꓰ ꓧꓳꓹ ꓡꓰ ꓪꓯꓼ꓿ ꓕꓱ ꓟ ꓣꓳ ꓓꓵꓽ ꓙꓽ ꓠꓬꓲ ꓓꓴ ꓙꓳ꓿ ꓪꓴ-ꓢ ꓑ ꓢꓯꓼ ꓪꓴ-ꓢ ꓡꓰ ꓢꓲ ꓔ ꓟ ꓞꓳ ꓤ 10 ꓢꓯꓹ 20 ꓢꓯꓹ ꓛꓲ ꓙꓳ ꓡꓰ ꓟꓽ ꓢꓲ ꓠꓬꓲ ꓪꓽ ꓡꓰ ꓘꓶꓸ ꓠꓹ ꓟꓲ ꓗꓪ ꓓꓵꓽ ꓬꓰ꓿ ꓬꓰ-ꓢꓴ ꓡꓰ ꓐꓯˍ ꓟ ꓠꓬ ꓘꓴ ꓔ ꓟ ꓠꓬ ꓘꓶꓸ ꓙꓳˍ ꓙꓳ꓾ ꓢꓲ ꓔ ꓟ ꓠꓲꓹ ꓙꓳ꓿ ꓪꓴ-ꓢ ꓡ ꓤ ꓠꓱ ꓮ-ꓐ-ꓡ-ꓦ ꓞꓳ ꓤ ꓡꓯꓹ ꓤ ꓥꓪ ꓠꓴ ꓐꓹ ꓐ ꓠꓬ ꓮ-ꓐ-ꓡ-ꓦ ꓥꓳ꓾ ꓥꓪ ꓠꓴ ꓤ ꓛꓲ ꓟꓽ ꓥ ꓐꓯˍ ꓟ ꓞꓳ ꓤ ꓮꓽ ꓙꓵ ꓖꓳ ꓟ ꓠꓯꓸꓼ ꓗꓪ ꓠꓬ ꓪꓴ-ꓢ ꓔꓯ ꓢꓷꓸˍ ꓟ ꓞꓳ ꓤ ꓠꓲꓹ ꓐꓷˍ꓾ ꓮꓸ ꓘꓶꓸ ꓠꓲꓹ ꓐꓷˍ ꓐꓰ ꓣꓳ ꓐꓯ ꓓꓴ ꓙꓳˍ ꓥ꓿ ꓢꓲ ꓒꓽ ꓬꓰ-ꓢꓴ ꓔꓯ ꓚꓵ ꓚꓵ ꓘꓳ ꓣꓴ ꓢꓴ ꓛꓳꓽ ꓒꓯꓹ ꓬꓰ-ꓢꓴ ꓬꓲ ꓛꓳꓽ ꓒꓯꓹ ꓐꓴ ꓗꓪ ꓐꓲˍ ꓡꓰ ꓥꓳ ꓐꓰ ꓕꓱ ꓡꓱ ꓐꓯ ꓓꓴ ꓙꓳˍ ꓥ꓿ ꓤ ꓟꓶ ꓤ ꓶꓻ ꓔꓲ ꓙꓳˍ ꓙꓳ ꓐꓯˍ ꓟ ꓢꓯꓹ ꓓꓴ ꓗꓪ ꓙꓳˍ ꓥꓳ꓿ ꓖꓳ ꓠꓬꓲ ꓠꓲꓹ ꓟꓲ ꓣꓳ ꓓꓵꓽ ꓙꓽ ꓓꓴ ꓠꓬ ꓣꓳ ꓡꓰ ꓪꓴ-ꓢ ꓐꓰ ꓧꓳꓹ ꓡꓰ ꓪꓯꓼ꓿ ꓮꓽ ꓠꓱ ꓟ ꓞꓳ ꓤ ꓒ-ꓡꓲ-ꓢꓷ ꓐꓴ ꓕꓳ ꓪꓳꓽ ꓐꓳ ꓒ ꓐꓴ ꓢ-ꓓꓴ-ꓗꓷ ꓐꓴ ꓟꓸ ꓟꓬꓽ ꓗꓷ ꓢꓷꓸ ꓫꓵꓽ ꓥꓳ꓿ ꓕꓳ ꓪꓳꓽ ꓐꓳ ꓒ ꓕꓱ ꓟ ꓠꓴ ꓮ ꓡꓲ ꓕꓲ ꓝꓲꓸ ꓠ ꓠꓬꓲ ꓡꓰ ꓠꓲ ꓫꓵꓽ ꓫꓬ ꓕꓳ ꓶ ꓚꓵꓽ ꓟ ꓬꓲ ꓘꓴꓽ ꓗꓪ ꓠꓻ ꓐꓽ ꓕꓲ ꓬꓲ ꓔꓲ ꓫꓬ ꓕꓲ ꓝꓲꓸ ꓟ ꓠꓬ ꓫꓵꓽ ꓥ ꓐꓯ ꓬꓲ ꓕꓳ ꓟꓽ ꓥ ꓠꓴ ꓔꓯ ꓐꓯ ꓟꓸ ꓖꓶ ꓡ ꓐ ꓡ ꓙꓳ꓿ ꓫꓵꓽ ꓫꓬ ꓕꓳ ꓶ ꓚꓵꓽ ꓗꓪ ꓐꓯ ꓘꓶꓽ ꓔꓯ ꓠꓬ ꓘꓶꓽ ꓖꓳ ꓠꓬ ꓘꓶꓽ ꓙꓳ ꓬꓲ ꓔꓲ ꓫꓬ ꓕꓲ ꓘꓶꓽ ꓟꓸ ꓫꓵꓽ ꓥ ꓐꓯ ꓡꓰ ꓣꓳ ꓔꓯ ꓟꓸ ꓖꓶ ꓐ ꓡ ꓙꓳ꓿ ꓬꓰ-ꓢꓴ ꓮ ꓡꓲ ꓗꓪ ꓦꓵꓻ ꓡ ꓠꓯꓹ ꓐꓯ ꓖꓪ ꓔꓲ ꓒ ꓟꓯ ꓠ ꓠꓬ ꓳ ꓐꓯ ꓡꓱ ꓦꓲ ꓗꓪ ꓥ ꓐꓷˍ ꓬꓲ ꓪꓽ ꓢꓷꓸ ꓔ ꓖꓳ ꓡꓱ ꓥ ꓟꓲ ꓢꓷꓸˍ ꓟ ꓡꓰ ꓟꓽ ꓓ ꓐꓷˍ ꓟ ꓢꓷꓸˍ ꓟ ꓡꓰ ꓐꓰ ꓒꓵꓽ ꓛꓳ ꓠ ꓡꓳꓽˍ ꓟ ꓪꓴ-ꓢ ꓡꓰ ꓠꓴ ꓕꓯ ꓤ ꓐꓯˍ ꓟ ꓬꓲ ꓢꓷꓸ ꓟꓽ ꓢꓷꓸˍ ꓟ ꓟꓽ ꓥ꓿ ꓬꓲ ꓐꓯ ꓙꓽꓳ ꓟꓽ ꓐꓯ ꓙꓽꓳ ꓟꓽ ꓥ꓿ ꓖꓳ ꓡꓱ ꓥ ꓟꓲ ꓬꓲ ꓤ ꓗꓷꓳ꓿ ꓢꓷꓸˍ ꓟ ꓡꓰ ꓙꓲ ꓖꓴ ꓟꓽ ꓙꓳ꓿ ꓕꓱ ꓟ ꓑꓶꓸ ꓓꓴ ꓪꓴ-ꓢ ꓠꓬ ꓬꓲ ꓑ ꓫꓬꓼ ꓐꓴ ꓔꓯ ꓐꓯˍ ꓟ ꓠꓬ ꓠꓸ ꓑꓳ ꓟ ꓖꓶ ꓔꓯꓽ ꓡꓰ ꓪ꓿ ꓠꓬ ꓢꓶꓽ ꓟ ꓖꓶ ꓡꓳꓸ ꓟꓳˍ ꓖꓶ ꓟꓽ ꓡꓳꓸ ꓓꓳ ꓡ ꓟ ꓞꓳ ꓤ꓾ ꓠꓸ ꓑꓳ ꓐꓯ ꓙꓽ ꓖꓶ ꓟꓽ ꓙꓽ ꓜꓲꓼ ꓥꓪ ꓡ ꓞꓳ ꓔꓯ ꓕꓱ ꓡꓱ ꓗꓷ ꓡꓰꓳ ꓙꓳ꓿ ꓠꓴ ꓪꓽ ꓠꓬ ꓑꓯꓽ ꓬꓰˍ ꓟ ꓢꓰꓼ ꓔꓲ ꓓꓳ ꓬꓰˍ ꓟ ꓔꓯ ꓥꓪ ꓠꓲꓹ ꓜꓲ ꓠꓲ ꓟꓽ ꓧꓳ ꓕꓽ ꓬꓰ꓿ ꓠꓴ ꓪꓽ ꓟꓴꓽ ꓖꓪꓽ ꓖꓪ ꓢꓯꓼ ꓖꓶ ꓥꓪ ꓠꓸ ꓟꓲ ꓠꓲ ꓟꓽ ꓓꓻꓳ ꓕꓽ ꓗꓪ ꓡꓯ꓿ ꓠꓴ ꓪꓽ ꓥꓪ ꓔꓯ ꓫꓱꓸ ꓖꓶ ꓓꓴ ꓕꓱˍ ꓟ ꓟꓽ ꓥ꓿ ꓠꓴ ꓪꓽ ꓟꓷꓽ ꓠꓷꓹ ꓡꓰ ꓥ ꓡꓳ꓿ ꓠꓴ ꓪꓽ ꓠꓲꓹ ꓟ ꓠꓬ ꓗꓪ ꓶꓽ ꓤ ꓥꓪ ꓐꓰ ꓶꓽ ꓤ ꓗꓪ ꓗꓷ ꓞꓹ ꓥ ꓐꓰ ꓪꓴ-ꓢ ꓠꓬ ꓬꓲ ꓑ ꓫꓬꓼ ꓐꓴ ꓔꓯ ꓖꓳ ꓡꓱ ꓕꓼ ꓡꓳ ꓥ꓿ ꓠꓲꓹ ꓟꓲ ꓣꓳ ꓠꓬ ꓟꓸ ꓟꓲ ꓡꓰ ꓖꓳ ꓘꓶꓸ ꓛꓲ ꓟꓽ ꓢꓷꓸ꓿ ꓟꓸ ꓟꓲ ꓝꓲꓸ ꓖꓳ ꓘꓶꓸ ꓛꓲ ꓣꓳ ꓠꓲꓹ ꓟ ꓠꓯꓸ ꓗꓪ ꓟꓽ ꓙꓳ ꓥ꓿ ꓠꓴ ꓪꓽ ꓕꓲ ꓖ ꓕꓲ ꓪꓽ ꓙꓳˍ ꓟꓽ ꓢꓷꓸ ꓥ꓿ ꓥꓪ ꓠꓬ ꓖꓳ ꓘꓶꓸ ꓟꓽ ꓙꓳ꓿ ꓖꓳ ꓟ ꓑꓶꓸ ꓓꓴ ꓣꓳ ꓖꓶ ꓢꓯꓼ ꓐꓽ ꓢꓴ ꓥ ꓡꓳ꓿ ꓣꓳ ꓞꓳ ꓤ ꓔꓯ ꓕꓲ ꓫꓵꓽ ꓟ ꓠꓬ ꓪꓴ-ꓢ ꓔꓯ ꓔꓳꓹˍ ꓟ ꓬꓲ ꓫꓵꓻ ꓠꓲꓹ ꓟ ꓗꓪ ꓐꓲ ꓞꓹ ꓟ ꓡ ꓞꓳ ꓤ ꓥꓳ꓿ ꓮꓽ ꓟꓯꓹ ꓫꓵꓽ ꓗꓪ ꓚꓳ ꓟꓳꓸ ꓖꓶ ꓓꓳ ꓡ꓿ ꓦꓲ ꓘꓴꓽ ꓗꓪ ꓢꓳ ꓓꓳ ꓙꓳˍ꓾ ꓦꓲ ꓘꓴꓽ ꓗꓪ ꓔꓲ ꓫꓵꓽ ꓖꓳ ꓫꓵꓽ ꓐꓯ ꓧꓳ ꓓꓳ ꓙꓳˍ꓾ ꓞꓳ ꓫꓵꓽ ꓛꓳꓽ ꓞꓳ ꓫꓵꓽ ꓛꓳꓽ ꓡꓯꓽ ꓘꓳˍ ꓠꓴ ꓡꓯꓽ ꓘꓳˍ ꓟ ꓢꓰꓼ ꓡꓯꓽ ꓘꓳ ꓐꓯ ꓡꓯꓽ ꓘꓳˍ ꓟ ꓙꓳˍ꓿ ꓕꓲ ꓠꓱ ꓡ ꓞꓳ ꓐꓯ ꓡꓯꓽ ꓘꓳˍ ꓟ ꓙꓳˍ꓿ ꓞꓳ ꓔꓲ ꓗꓴꓷꓼ ꓠꓯꓸꓼ ꓗꓪ ꓞꓳ ꓫꓵꓽ ꓛꓳꓽ ꓞꓳ ꓫꓵꓽ ꓢꓰꓼ ꓡꓯꓽ ꓘꓳ꓾ ꓞꓳ ꓫꓵꓽ ꓔꓲ ꓫꓵꓽ ꓟ ꓠꓯꓸꓼ ꓗꓪ ꓡꓯꓼ ꓟꓽ ꓧꓳꓹ ꓟꓽ ꓪ ꓡꓯꓽ ꓘꓳ ꓐꓯ ꓗꓴ ꓟꓽ ꓓ ꓟ ꓕꓱ ꓟ ꓮꓽ ꓙꓵ ꓗꓪ ꓠꓬ ꓪꓴ-ꓢ ꓢꓲ ꓡꓲ ꓟ ꓟꓽ ꓙꓳ꓿ ꓪꓴ-ꓢ ꓡꓰ ꓟꓴꓽ ꓗꓪ ꓟꓲ ꓠꓯ ꓚꓬꓹ ꓕꓯ ꓢꓲ ꓡꓲ ꓐꓯˍ ꓟ ꓔꓯ ꓕꓲ ꓘꓶꓽ ꓟ ꓟꓽ ꓙꓳ꓿ ꓕꓱ ꓟ ꓑꓶꓸ ꓓꓴ ꓢꓲ ꓡꓲ ꓟ ꓟꓲꓽ ꓬꓰ ꓢꓴ ꓢꓲ ꓒꓽ ꓬꓰ-ꓢꓴ ꓟꓲ ꓠꓯ ꓗꓪ ꓡ ꓢꓲ ꓬꓰ ꓗꓷꓳ ꓥ꓿ ꓬꓳ ꓟ ꓕꓳ 5 ꓕꓱ 1 ꓝꓲꓸ ꓗꓪ ꓡꓳ ꓠꓬ ꓕꓯ ꓖꓳ ꓗꓪ ꓥ ꓟꓲ ꓠꓯꓸ ꓐꓯ ꓕꓳ ꓗꓪ ꓐꓯˍ ꓟ ꓠꓬ ꓪꓴ-ꓢ ꓐꓰ ꓣꓳ ꓠꓬꓲꓽ ꓗꓳꓸ ꓚ ꓗꓪ ꓢꓲ ꓡꓲ ꓗꓷ ꓡꓰꓳ ꓙꓳ꓿ ꓬꓰ-ꓢꓴ ꓔꓯ ꓙꓲˍ ꓟ ꓗꓪ ꓐꓰ ꓪꓴ-ꓢ ꓐꓰ ꓧꓳꓹ ꓡꓰ ꓠꓬꓲ ꓢꓲ ꓡꓲ ꓗꓷ ꓡꓰ ꓪ ꓐꓯ꓿ ꓣꓳ ꓥꓳꓽ ꓗꓪ ꓠꓬ ꓪꓴ-ꓢ ꓐꓰ ꓧꓳꓹ ꓡꓰꓳ ꓐꓯˍ ꓟ ꓥꓳ ꓥ꓿ ꓮ ꓕꓯ ꓗꓳ-ꓡꓳ-ꓫꓵ ཐོ 1 ꓕꓱ 20 ꓝꓲꓸ ꓗꓪ ꓮ ꓡꓲ ꓐꓯ ꓐꓯ ꓕꓯ ꓠꓬ ꓟꓴꓽ ꓗꓪ ꓗꓪ ꓟ ꓐꓰ ꓟꓲ ꓠꓯ ꓗꓪ ꓟꓲ ꓠꓯ ꓕꓯꓽ ꓢꓲ ꓗꓪ ꓟ ꓙꓳˍ ꓟ ꓮꓽ ꓙꓵ ꓔꓯ ꓠꓬ ꓬꓰ-ꓢꓴ ꓡꓯꓼ ꓐꓳ ꓓꓴ ꓔꓴ ꓗꓪ ꓧꓳꓸ ꓡꓰˍ ꓟ ꓫꓵꓽ ꓗꓪ ꓐꓰ ꓪꓴ-ꓢ ꓬꓲ ꓚꓲ ꓛꓬ ꓐꓰ ꓧꓳꓹ ꓡꓰ ꓝꓲꓳ ꓐꓯ꓿ ꓬꓰ-ꓢꓴ ꓗꓪ ꓐꓰ ꓗꓳ ꓡ ꓟ ꓦꓬꓼ ꓠꓬꓲ ꓗꓪ ꓪꓴ-ꓢ ꓐꓰ ꓧꓳꓹ ꓡꓰ ꓠꓹ ꓟ ꓫꓵꓽ ꓓꓳ ꓗꓷ ꓟ ꓙꓱꓽ ꓤ ꓟ ꓤ ꓫꓵꓽ ꓐꓯ ꓖꓴ ꓟꓽ ꓓꓳ ꓟꓽ ꓒꓬꓱꓼ ꓡ꓿ ꓦꓲ-ꓐꓬꓱ ꓕꓳ 1 ꓕꓱ ꓗꓪ ꓐꓯ ꓖꓶ ꓡ ꓟ ꓒꓵꓽ ꓒ ꓐꓴ ꓔꓯ ꓮꓽ ꓠꓱ ꓟ ꓦꓬꓼ ꓠꓬꓲ ꓗꓪ ꓒꓵꓽ ꓒ ꓐꓴ ꓔꓯ ꓪꓴ-ꓢ ꓡꓰ ꓮꓽ ꓟꓬꓹ ꓫꓵꓽ ꓮꓽ ꓟꓬꓹ ꓚꓱꓹ ꓮꓽ ꓟꓬꓹ ꓚꓱꓹ ꓗꓪ ꓚꓳ ꓫꓸ ꓕꓱ ꓗꓷꓳ꓿ ꓖꓳ ꓡꓱ ꓥ ꓟꓲ ꓡꓳꓹ ꓬꓰˍ ꓟ ꓦꓬꓼ ꓠꓬꓲ ꓕꓱ ꓟ ꓗꓪ ꓠꓬ ꓬꓲ ꓤ ꓔꓲ ꓡ ꓢꓲ ꓣꓳ ꓔꓯ ꓫꓸ ꓕꓱ ꓡꓳ ꓙꓳ꓿ ꓢꓲ ꓒꓽ ꓬꓰ-ꓢꓴ ꓡ ꓗꓷ ꓟ ꓗꓪ ꓐꓰ ꓠꓲꓸ ꓟꓲ ꓗꓪ ꓛꓲ ꓠꓬ 2020 ꓘꓳꓼ ꓕꓱ ꓡꓱ ꓢꓪꓽ ꓟ ꓥꓳ꓿ ꓡꓳꓹ ꓬꓰˍ ꓟ ꓦꓬꓼ ꓠꓬꓲ ꓕꓱ ꓟ ꓗꓪ ꓬꓰ-ꓢꓴ ꓡꓰ ꓫꓸ ꓕꓱ ꓗꓷꓳ ꓙꓳ꓿ ꓡꓳꓹ ꓬꓰˍ ꓟ ꓦꓬꓼ ꓠꓬꓲ ꓐꓯ ꓕꓯ ꓬꓰ-ꓢꓴ ꓗꓪ ꓐꓰ 2020 ꓘꓳꓼ ꓦꓬꓼ ꓠꓬꓲ ꓕꓱ ꓟ ꓗꓷ ꓡ ꓕꓯ ꓓꓵꓽ ꓙꓽ ꓠꓬꓲ ꓓꓴ ꓙꓳˍ ꓬꓲ ꓤ ꓠꓬꓲ ꓤ ꓐꓴ ꓫꓵꓽ ꓐꓯˍ ꓟ ꓬꓲ ꓚꓰ ꓐꓴ ꓚꓰꓼˍ ꓟ ꓗꓪ 1 ꓠꓬꓲ ꓗꓪ ꓐꓰ 6 ꓠꓬꓲ ꓗꓪ ꓛꓲ ꓪꓴ-ꓢ ꓠꓲꓹ ꓒꓴˍ ꓡꓳ꓿ ꓫꓸ-ꓡꓳ ꓢꓲ ꓡꓲ ꓟ ꓫꓵꓽ ꓧꓪ ꓐꓯ ꓔ꓿ 7 ꓠꓬꓲ ꓕꓲ ꓠꓬꓲ ꓑꓰ ꓡ ꓕꓯ ꓪꓴ-ꓢ ꓬꓲ ꓠꓽ ꓔꓬ ꓬꓲ ꓟꓲꓽ ꓟꓽ ꓣꓳ꓿ ꓦꓲ-ꓐꓬꓱ ꓕꓳ ꓗꓪ ꓖꓶ ꓣꓳ ꓔꓯ ꓐꓯ ꓖꓶ ꓡ꓿ ꓠꓽ ꓠꓬꓲ ꓕꓲ ꓠꓬꓲ ꓙꓳˍ ꓙꓳ꓿ ꓪꓴ-ꓢ ꓑ ꓫꓬꓼ ꓐꓴ ꓐꓱ ꓶ ꓠꓽ ꓠꓬꓲ꓾ ꓠꓽ ꓠꓬꓲ ꓕꓱ ꓟ ꓠꓬ ꓕꓯ ꓥꓳ ꓪ꓿ ꓫꓵꓽ ꓕꓱ ꓟ ꓐꓲ ꓡ ꓕꓯ ꓥꓳ꓿ 6020 ꓘꓳꓼ ꓣꓳ ꓠꓬ ꓫꓵꓽ ꓗꓪ ꓓꓵꓽ ꓙꓳ꓿ ꓡꓳꓹ ꓬꓰˍ ꓟ ꓦꓬꓼ ꓠꓬꓲ ꓬꓲ ꓑꓶꓸ ꓓꓴ ꓗꓪ ꓔꓬ ꓢꓴ ꓕꓲ ꓤꓶ ꓥꓳ ꓐꓰ ꓥꓪ ꓚꓲ ꓛꓬ ꓠꓬ ꓕꓱ ꓡꓱ ꓓꓵꓽ ꓙˍ ꓡꓳ ꓥ꓿ ꓠꓴ ꓪꓽ ꓞꓳ ꓡꓯꓸ ꓪꓽ ꓡꓯꓸ ꓐꓴ ꓠꓬ ꓞꓳ ꓟꓳꓽ ꓠꓬ ꓟꓳꓽ ꓡ ꓕꓯ ꓠꓬ ꓕꓲ ꓫꓬꓼ ꓡꓰ ꓕꓱ ꓥꓳ ꓕꓱ ꓡꓱ ꓓꓵꓽ ꓙ ꓐꓷˍ ꓥꓳ ꓥ꓿ ꓖꓳ ꓡꓱ ꓥ ꓟꓲ ꓥꓪ ꓚꓲ ꓛꓬ ꓠꓬ ꓖꓳ ꓡꓱ ꓓꓵꓽ ꓙˍ ꓡꓳ꓿ ꓫꓵꓽ ꓠꓬ ꓪꓴ-ꓢ ꓬꓲ ꓠ ꓐꓽ ꓥꓳ꓿ ꓪꓴ-ꓢ ꓬꓲ ꓟꓬꓱꓽ ꓬꓰˍ ꓟ ꓠꓽ ꓗꓷ ꓟ ꓦꓬꓼ ꓠꓬꓲ ꓥꓳ꓿ ꓟꓷꓽ ꓠꓷꓹ ꓝꓸ ꓒ ꓓ-ꓠꓲ-ꓡꓲ ꓔꓯ ꓐꓯ ꓖꓶˍ ꓟ ꓥ ꓟꓲ ꓠꓴ ꓪꓽ ꓔꓲ ꓫꓵꓽ ꓟ ꓞꓳ ꓤ ꓐꓱ ꓶ ꓠꓬ 70 ꓠꓽ ꓡꓰ ꓐꓯ ꓞꓷꓹ ꓗꓷ ꓔ ꓙꓳ꓿ 70 ꓠꓽ ꓐꓯˍ ꓟ ꓠꓬ 60 ꓗꓳ ꓠꓽ ꓖꓳ ꓬꓳ꓿ 70 ꓠꓽ ꓮ ꓡꓲ ꓕꓲ ꓠꓬꓲ ꓥ꓿ ꓣꓳ ꓟꓽ ꓢꓷꓸ ꓥ꓿ ꓖꓳ ꓡꓱ ꓥ ꓟꓲ ꓫꓵꓽ ꓞꓲ ꓠꓽ ꓕꓲ ꓠꓽ ꓟꓽ ꓑꓲ ꓡ ꓕꓯ ꓢꓲ ꓒꓽ ꓬꓰ-ꓢꓴ ꓬꓲ ꓟꓯꓸ ꓡꓯꓸ ꓟ ꓠꓬ ꓬꓲ ꓘꓳ ꓔꓯꓹ ꓙꓰ ꓥꓳ꓿ ꓕꓲ ꓠꓽ ꓖꓳ ꓟ ꓠꓯꓸꓼ ꓗꓪ ꓣꓳ ꓟꓽ ꓔꓬ꓿ ꓕꓲ ꓠꓽ ꓠꓬ ꓫꓵꓽ ꓠꓬꓲ꓾ ꓕꓲ ꓠꓬꓲ ꓠꓬ ꓕꓲ ꓘꓳꓼ꓾ ꓫꓵꓽ ꓘꓳꓼ ꓫꓸ ꓙꓵˍ ꓟ ꓗꓪ ꓠꓬ ꓙꓲ-ꓢꓴ ꓢꓲ ꓤ ꓪꓴꓸ ꓢꓲ ꓒꓽ ꓬꓰ-ꓢꓴ ꓬꓲ ꓟꓯꓸ ꓡꓯꓸ ꓟ ꓟꓽ ꓔꓬ꓿ ꓢꓲ ꓒꓽ ꓬꓲ ꓟꓯꓸ ꓡꓯꓸ ꓟ ꓠꓬ ꓬꓲ ꓐꓰ ꓕꓲ ꓪꓺꓼ ꓑꓮꓲ ꓬꓰˍ ꓥꓳ ꓐꓯˍ ꓟ ꓟꓳꓸ ꓖꓶ ꓓꓴ ꓕꓳ ꓗꓪ ꓙꓳˍ ꓥ꓿ ꓖꓳ ꓟ ꓑꓶꓸ ꓓꓴ ꓠꓲꓹ ꓟꓲ ꓣꓳ ꓬꓲꓼ ꓤ ꓠꓬꓲ ꓤ ꓐꓴ ꓣꓳ ꓕꓲ ꓣꓳ ꓡꓰ ꓕꓲ ꓣꓳ ꓮ ꓘꓶꓸ ꓒꓵꓽˍ ꓟ ꓠꓬ ꓥꓪ ꓠꓬ ꓪꓴ-ꓢ ꓐꓰ ꓧꓳꓹ ꓡꓰ ꓝꓲ ꓪꓴ-ꓢ ꓐꓰ ꓢꓲ ꓡꓲ ꓟ ꓒꓬꓱꓼ ꓡ ꓪꓯꓼ꓿ ꓕꓲ ꓣꓳ ꓦ ꓕꓳ ꓗꓪ ꓠꓵꓻ ꓠꓲꓹ ꓠꓯꓸꓼ ꓗꓪ ꓠꓬ ꓙꓳ ꓠꓲꓹ ꓟꓽ ꓙꓳ ꓙꓳ꓿ ꓮꓸ ꓫꓵ ꓥ꓾ ꓪꓴ-ꓢ ꓬꓲ ꓠꓵꓻ ꓠꓲꓹ ꓣꓳ ꓠꓯꓸꓼ ꓗꓪ ꓔꓬ ꓥꓳ꓾ ꓙꓳˍ ꓡꓰˍ ꓥꓳ ꓐꓯ ꓠꓬ ꓣꓳ ꓠꓬ ꓠꓵꓻ ꓠꓲꓹ ꓮꓽ ꓖ ꓒꓯꓼ ꓠꓵꓻ ꓠꓲꓹ ꓪꓴ-ꓢ ꓠꓵꓻ ꓠꓲꓹ ꓣꓳ ꓠꓯꓸꓼ ꓗꓪ ꓙꓳˍ ꓥꓳ ꓐꓯ ꓠꓬ ꓫꓵꓻˍ ꓟ ꓔꓯ ꓙꓳ ꓟꓽ ꓛꓵꓳ꓿ ꓮ ꓡꓲ ꓕꓲ ꓙꓰ ꓗꓪ ꓦꓬꓼ ꓠꓬꓲ ꓖꓳ ꓡꓰˍ ꓐꓯˍ ꓟꓲ ꓪꓴ-ꓢ ꓐꓰ ꓕꓲ ꓪꓺꓼ ꓔꓬ ꓥꓳ꓿ ꓫꓵꓻˍ ꓟ ꓔꓯ ꓙꓳ ꓓꓴ ꓟꓽ ꓙꓳ꓿ ꓖꓳ ꓟ ꓑꓶꓸ ꓓꓴ ꓣꓳ ꓦꓬꓼ ꓠꓬꓲ ꓕꓱ ꓟ ꓗꓪ ꓠꓬ ꓣꓳ ꓕꓲ ꓣꓳ ꓡꓰ ꓕꓲ ꓣꓳ ꓕꓲ ꓦꓲ ꓡꓰ ꓕꓲ ꓦꓲ ꓢꓴ ꓓꓵꓽ ꓙꓽ ꓠ ꓔ ꓟ ꓠꓬ ꓪꓴ-ꓢ ꓐꓰ ꓧꓳꓹ ꓡꓰꓳ꓿ ꓧꓳꓹ ꓡꓰ ꓔꓬ ꓧꓳꓹ ꓡꓰˍ ꓟ ꓟꓬꓱꓽ ꓠꓴ ꓧꓹ ꓡꓰ ꓪꓯꓼ꓿ ꓖꓳ ꓟ ꓡꓰ ꓥꓳ꓿ ꓧꓳꓹ ꓡꓰˍ ꓟ ꓟꓶ ꓥꓳ ꓐꓯ ꓠꓬ ꓢꓲ ꓡꓲ ꓟ ꓙꓳ ꓢꓴ ꓠꓬ ꓪꓴ-ꓢ ꓐꓰ ꓕꓲ ꓪꓺꓼ ꓬꓲ ꓓꓰꓽ ꓐꓱ ꓗꓪ ꓢꓲ ꓡꓲ ꓟ ꓗꓪ ꓢꓲ ꓡꓲ ꓟ ꓔꓬ ꓖꓴ ꓗꓪ ꓢꓲ ꓡꓲ ꓟ ꓬꓲ ꓜꓶ ꓦꓬꓼ ꓠꓬꓲ ꓖꓳ ꓟ ꓗꓪ ꓛꓲ ꓬꓰ ꓥꓳ ꓥ꓿ ꓝꓮꓲ ꓠꓬ ꓠꓬꓲ ꓘꓶꓽ ꓕꓲ ꓘꓶꓽ ꓠꓬ ꓣꓳ ꓪꓴ-ꓢ ꓐꓰ ꓧꓳꓹ ꓡꓰ ꓟ ꓟꓶ ꓢꓴ ꓠꓬ ꓔꓯ ꓠꓬ ꓡ ꓞꓳ ꓫꓵꓼ ꓐꓯˍ ꓥ꓿ ꓡ ꓞꓳ ꓫꓵꓼ ꓠꓬ ꓢꓷꓸ ꓠꓲꓹ ꓗꓪ ꓪꓴ-ꓢ ꓔꓯ ꓓꓵꓽ ꓙˍ ꓟ ꓗꓪ ꓪꓴ-ꓢ ꓡ ꓞꓳ ꓣꓱꓽˍ ꓟ ꓗꓪ ꓫꓱꓽˍ ꓟ ꓮꓽ ꓙꓵ ꓗꓪ ꓬꓲ ꓫꓵꓼ ꓑꓶꓸ ꓡꓰˍ ꓙꓳ꓿ ꓬꓲ ꓐꓲꓽ ꓟ ꓟꓽ ꓙꓳˍ ꓥ꓿ ꓬꓲ ꓫꓵꓼ ꓑꓶꓸ ꓡꓰˍ ꓖꓳ ꓠꓬ ꓣꓳ ꓮ ꓡꓲ ꓐꓰ ꓒꓬꓱꓼ ꓡ ꓐꓯ ꓕꓯ ꓠꓬ ꓣꓳ ꓟ ꓕꓳ ꓶ 10 ꓕꓱ 9 ꓝꓲꓸ 10 ꓝꓲꓸ ꓗꓪ ꓣꓳ ꓔꓯ ꓟꓸ ꓖꓶ ꓡ ꓥ꓿ ꓠꓴ ꓠꓬ ꓟꓷꓽ ꓠꓷꓹ ꓗꓪ ꓐꓰ ꓬꓰ-ꓢꓴ ꓠꓬ ꓢꓲ ꓒꓽ ꓥ ꓡꓳ ꓐꓰ ꓣꓷꓠꓸ꓿ ꓠꓲꓹ ꓟ ꓗꓪ ꓠꓬ ꓪꓴ-ꓢ ꓡꓰ ꓬꓲ ꓔꓯ ꓫꓵꓻ ꓗꓪ ꓐꓰ ꓢꓯꓸ ꓬꓲꓼ ꓡ ꓝꓲ ꓐꓰ ꓠꓴ ꓙꓲˍ ꓕꓯ ꓠꓬ ꓢꓯꓼ ꓟꓬ ꓝꓸ ꓟꓶˍ ꓥꓳ ꓙꓳ꓿ ꓢꓯꓼ ꓟꓬ ꓝꓸ ꓟꓶ ꓠꓹ ꓟ ꓕꓵꓼ ꓪ ꓖꓶ ꓩꓴ ꓡ ꓢꓴ ꓬꓲ ꓢꓲ ꓒꓽ ꓠꓬ ꓢꓲ ꓒꓽ ꓬꓰ-ꓢꓴ ꓥꓳ ꓥ꓿ ꓬꓳ-ꓦ ꓕꓳ 1 ꓕꓱ 12 ꓝꓲ ꓗꓪ ꓬꓲ ꓟꓬꓱ ꓔꓯ ꓙꓵꓽ ꓢꓲ ꓬꓲ ꓔꓯ ꓘꓳ ꓣꓴ ꓢꓴ ꓔꓯ ꓪꓴ-ꓢ ꓤ ꓠꓱ ꓒꓬꓱꓼ ꓡ ꓝꓲ ꓠꓹ ꓟ ꓬꓲ ꓡꓰ ꓬꓲ ꓪꓽ ꓔꓯ ꓕꓵꓼ ꓪ ꓖꓶ ꓗꓷꓳ ꓙꓳ꓿ ꓬꓲ ꓢꓲ ꓒꓽ ꓡꓰ ꓕꓵꓼ ꓪ ꓐꓷˍ ꓟ ꓑꓶꓸ ꓓꓴ ꓠꓴ ꓖꓳ ꓟ ꓔꓯ ꓘꓳ ꓣꓴˍ ꓕꓯ ꓠꓴ ꓐꓱ ꓶ ꓒꓬꓱꓼ ꓡ ꓥꓳ ꓥ꓿ ꓝꓲ ꓓꓴ ꓕꓳ 4 ꓕꓱ 12 ꓝꓲ ꓗꓪ ꓥ ꓟꓲ ꓟꓴꓽ ꓗꓪ ꓠꓯꓸ ꓘꓪ ꓟꓲ ꓛꓬ ꓕꓯꓽ ꓢꓲ ꓗꓪ ꓣꓳ ꓔꓯ ꓢꓯꓼ ꓟꓬ ꓝꓸ ꓖꓶ ꓐ ꓡ ꓟ ꓮꓸ ꓫꓵ ꓟꓬꓱ ꓥ ꓟꓲ ꓮꓸ ꓫꓵ ꓟꓬꓱ ꓥ ꓟꓲ ꓟꓽ ꓙꓳ꓿ ꓬꓰ-ꓢꓴ ꓟꓬꓱ ꓕꓲ ꓟ ꓓꓰꓽ ꓥꓳ ꓙꓳ ꓥ꓿ ꓬꓰ-ꓢꓴ ꓬꓲ ꓚꓲ ꓛꓬ ꓥ ꓟꓲ ꓟꓲ ꓠꓯ ꓗꓪ ꓡ ꓢꓲ ꓐꓯ ꓖꓶ ꓗꓷꓳ꓿ ꓥꓪ ꓠꓬ ꓙ ꓖꓴˍ ꓐꓰ ꓔꓱꓹˍ ꓟ ꓐꓰ ꓢꓯꓼ ꓟꓬ ꓥꓳ ꓐꓰ ꓟꓲ ꓠꓯ ꓞꓳ ꓤ ꓔꓯ ꓐꓯ ꓔꓳ꓿ ꓥꓪ ꓗꓪ ꓐꓰ ꓟꓽ ꓥ ꓠꓬ ꓥꓪ ꓗꓪ ꓚꓳꓸ ꓟꓽ ꓥ ꓠꓬ ꓐꓹ ꓐ ꓔꓯ ꓛꓲ ꓐ ꓡ ꓢꓴ ꓕꓲ ꓪꓽ ꓡꓰ ꓟꓽ ꓚꓪ ꓙꓳ ꓥ꓿ ꓠꓬꓲꓽ ꓗꓳꓸ ꓚ ꓗꓪ ꓢꓲ ꓡꓲ ꓟ ꓟꓲꓽ ꓬꓰ ꓢꓴ ꓧꓳꓹ ꓡꓰ ꓟ ꓟꓲꓽ ꓬꓰ ꓢꓴ ꓢꓲ ꓒꓽ ꓬꓰ-ꓢꓴ ꓬꓲ ꓚꓲ ꓛꓬ ꓡꓰ ꓬꓲ ꓬꓰ ꓗꓷ ꓟ ꓡꓰ ꓐꓰ ꓬꓲ ꓐꓯ ꓖꓶ ꓡ ꓟ ꓟꓸ ꓟꓲ ꓕꓱ ꓡꓱ ꓥꓳ ꓥ꓿ ꓥꓪ ꓑꓶꓸ ꓓꓴ ꓣꓳ ꓢꓲ ꓒꓽ ꓬꓰ-ꓢꓴ ꓔꓯ ꓘꓳ ꓣꓴ ꓟꓶ ꓢꓴ ꓕꓲ ꓣꓳ ꓠꓬ ꓑꓶꓸ ꓡꓰ ꓡꓳ꓿ ꓥꓪ ꓟꓸ ꓟꓲ ꓟꓽ ꓞꓳ ꓔ ꓐꓳ ꓟꓸ ꓟꓲ ꓚ ꓟꓽ ꓗꓴꓸ ꓔ ꓞꓳ ꓤ ꓕꓱ ꓡꓱ ꓐꓯ ꓫꓱꓹ ꓚꓬ꓿ ꓢ-ꓟ-ꓡꓲ ꓤ ꓟꓶ ꓤ ꓕꓲ ꓟ ꓬꓰ-ꓢꓴ ꓔꓯ ꓮ ꓡꓲ ꓟꓶ ꓛꓲ ꓟꓸ ꓟꓲ ꓮ ꓠꓬ ꓙꓲ ꓠ ꓠꓹ ꓟ ꓠ ꓠꓹ ꓟ ꓠꓬ ꓣꓳ ꓔꓯ ꓗꓳ ꓗꓪ ꓟꓽ ꓐꓳ ꓔ ꓠꓬ ꓐꓯ ꓟꓽ ꓗꓴꓸ ꓥ꓿ ꓖꓳ ꓡꓱ ꓥ ꓟꓲ ꓕꓲ ꓟ ꓠꓬ ꓟꓲ-ꓢ-ꓬ ꓥꓳ ꓐꓯ ꓟ ꓬꓲ ꓒ ꓢꓷꓸ ꓡꓰ ꓕꓯ ꓬꓲ ꓮ ꓙꓬ ꓵ ꓡ ꓟ ꓔꓯ ꓡꓰ ꓟꓲ ꓡꓰꓳ ꓖꓳ ꓫꓵꓽ ꓔꓯ ꓟꓽ ꓓꓵꓽ ꓙꓳ꓿ ꓠꓱꓸ ꓐꓰ ꓟ ꓮ ꓙꓬ ꓵ ꓗꓷ ꓠꓴ ꓟ ꓡꓰ ꓖꓳ ꓗꓪ ꓛꓬ ꓬꓰ ꓢꓲ ꓠꓲ ꓗꓪ ꓔꓷꓹ ꓡ ꓬꓰ ꓙꓳ꓿ ꓔꓷꓹ ꓡ ꓬꓰ ꓢꓲ ꓠꓲ ꓢ-ꓟ-ꓡꓲ ꓡꓳ ꓒꓱ ꓗꓪ ꓔꓲ ꓗꓪ ꓔꓷꓹ ꓠꓬꓲ ꓖꓳ ꓗꓪ ꓔꓷꓹ ꓠꓬꓲ ꓙ ꓖꓴ ꓓꓽ ꓟ ꓙ ꓖꓴ ꓜꓽ ꓜꓽ ꓗꓪ ꓔꓷꓹ ꓠꓬꓲ ꓟꓲ-ꓢ-ꓬ ꓣꓳ ꓥꓳ ꓡꓳꓸ ꓔꓬ ꓟ ꓡꓳꓹ ꓟ ꓥꓪ ꓟꓳꓻ ꓡꓰꓳ ꓖꓼ ꓘꓴ ꓚꓳ ꓬꓰ ꓕꓯ ꓞꓳ ꓙꓳ ꓞꓳ ꓟꓯꓼ ꓞꓳ ꓙꓳ ꓞꓳ ꓟꓯꓼ ꓐꓯˍ ꓟꓬ ꓔꓳ ꓥ ꓡꓰ ꓟꓽ ꓢꓷꓸ ꓥ꓿ ꓗꓳ ꓗꓪ ꓡ ꓢꓲ ꓬꓰ-ꓢꓴ ꓔꓯ ꓟꓸ ꓟꓲ ꓠ ꓠꓹ ꓡ ꓕꓯ ꓬꓲ ꓪꓽ ꓡꓰ ꓐꓯˍ ꓤ ꓟꓶ ꓤꓳ ꓠꓴ ꓠꓲ ꓐꓯˍ ꓟ ꓗꓪ ꓚꓳꓸ ꓥꓪ ꓠꓴꓽ ꓙꓲ ꓫꓬꓼ ꓟꓽ ꓥ꓿ ꓥꓪ ꓠꓴꓽ ꓠꓬ ꓢꓶꓽ ꓟꓳꓻ ꓡꓰꓳ꓿ ꓥꓪ ꓠꓴꓽ ꓠꓸ ꓑꓳ ꓐꓯ ꓙꓽ ꓡꓰꓳ꓿ ꓬꓲ ꓪꓽ ꓙꓲˍ ꓙꓳ꓿ ꓖꓳ ꓟ ꓕꓳ ꓶ ꓟꓸ ꓟꓲ ꓦ ꓐ ꓥꓪꓽ ꓟ ꓢꓳ ꓢꓲ ꓟꓸ ꓖꓬ ꓟ ꓟꓽ ꓥ꓿ ꓬꓰ-ꓢꓴ ꓔꓯ ꓢꓷꓸ ꓡꓰˍ ꓟ ꓞꓳ ꓤ ꓠꓯꓸꓼ ꓗꓪ ꓟꓸ ꓟꓲ ꓚ ꓠꓲꓹ ꓫꓵˍ ꓟ ꓢꓴ ꓔꓯ ꓐꓱ ꓖꓶ ꓠꓲꓹ ꓫꓵˍ ꓟ ꓢꓴ ꓔꓯ ꓶ ꓢꓷꓸ ꓡꓰ ꓝꓲ ꓠꓲꓹ ꓫꓵˍ ꓟ ꓠꓲꓹ ꓟ ꓙꓳˍ ꓡꓳ꓿ ꓣꓳ ꓚꓳ ꓡꓳ ꓡꓳ ꓗꓪ ꓣꓳ ꓑ ꓕꓯ ꓗꓪ ꓣꓳ ꓙꓻ ꓡꓯꓽ ꓘꓳˍ ꓟ ꓡ ꓞꓳ ꓐꓯ ꓡꓰ ꓐꓯ ꓖꓴ ꓟꓽ ꓓ꓿ ꓪꓴ-ꓢ ꓔꓯ ꓟꓽ ꓢꓷꓸ ꓢꓴ ꓦ ꓡꓱ ꓢꓴ ꓐꓯ ꓥ ꓟꓲ ꓪꓴ-ꓢ ꓡꓰ ꓐꓯˍ ꓟ ꓡꓰ ꓐꓰ ꓬꓲ ꓟꓬꓱ ꓤ ꓡꓰ ꓟꓯꓻ ꓔꓬ ꓠꓲꓹ ꓟ ꓠꓬ ꓗꓪ ꓶ ꓤ ꓗꓪ ꓙꓳ ꓢꓴ ꓐꓯ ꓖꓴ ꓟꓽ ꓓ꓿ ꓬꓲ ꓤ ꓠꓬꓲ ꓤ ꓐꓴ ꓮ ꓟ ꓑꓶꓸ ꓓꓴ ꓢꓲ ꓒꓽ ꓔꓯ ꓙꓵꓻ ꓗꓷ ꓢꓴ ꓢꓲ ꓡꓲ ꓟ ꓟꓶ ꓢꓴ ꓕꓲ ꓣꓳ ꓠꓯꓸꓼ ꓗꓪ ꓠꓬ ꓚ ꓗꓷ ꓠꓲꓹ ꓫꓵˍ ꓟ ꓝꓲ ꓓꓴ ꓒꓳ-ꓡꓳ ꓡꓰ ꓐꓯˍ ꓟꓸ ꓟꓲ ꓟꓽ ꓚ ꓠꓬ ꓥꓪ ꓔꓬ ꓟꓽ ꓓ꓾ ꓥꓪ ꓮꓽ ꓘꓶꓸ ꓠꓬꓲ ꓫꓸ ꓓ ꓫꓵꓻ ꓗꓪ ꓛꓲ ꓢꓲ ꓒꓽ ꓐꓯ ꓶ ꓟꓸ ꓟꓲ ꓚ ꓗꓷ ꓗꓷꓳ꓿ ꓘꓳ ꓡꓱ ꓞꓳ ꓘꓳ ꓜꓲ ꓞꓳ ꓔꓯ ꓬꓲ ꓡꓰ ꓐꓯ ꓖꓶˍ ꓧꓳꓹ ꓡꓰˍ ꓟ ꓟꓬꓱꓽ ꓬꓰ ꓠꓹ ꓟ ꓥꓪ ꓠꓴꓽ ꓔꓯ ꓡꓯꓼ ꓙꓱ ꓖꓶ ꓡꓺꓳ꓿ ꓖꓳ ꓟ ꓑꓶꓸ ꓓꓴ ꓥꓪ ꓠꓴꓽ ꓠꓴ ꓪꓽ ꓔꓯ ꓘꓶꓸ ꓖꓶˍ ꓥꓳ꓿ ꓪꓴ-ꓢ ꓐꓰ ꓧꓳꓹ ꓡꓰ ꓧꓹ ꓠꓬꓲ ꓡꓱ ꓕꓳ ꓶ ꓥꓪ ꓕꓱ ꓗꓪ ꓕꓱ ꓡꓱ ꓐꓯˍ ꓥ꓿ ꓥꓪ ꓝꓲ ꓓꓴ ꓒꓳ-ꓡꓳ ꓔꓯ ꓣꓳ ꓔꓯ ꓞꓳ ꓕꓯ ꓔꓯ ꓞꓳ ꓖꓳ ꓟꓽ ꓙꓳ꓾ ꓣꓳ ꓔꓯ ꓞꓳ ꓓꓳ ꓡꓰ ꓮꓸ ꓫꓵ ꓡꓰ ꓟꓽ ꓙꓳ ꓐꓯ ꓛꓳ ꓥ꓿ ꓦꓲ ꓢꓲ ꓟ ꓡꓰ ꓟꓽ ꓧꓪ ꓙꓳ꓾ ꓬꓲ ꓟꓸ ꓟꓲ ꓟꓸ ꓚꓳˍ ꓟ ꓬꓲ ꓡꓰ ꓘꓴ ꓜꓲ ꓞꓳ ꓔꓶ ꓗꓷ ꓟ ꓠꓲꓹ ꓟꓲ ꓣꓳ ꓐꓯ ꓡꓰ ꓐꓯ ꓖꓴ ꓟꓽ ꓓ꓿ ꓣꓳ ꓟꓳꓻ ꓟ ꓥꓳ꓾ ꓬꓲ ꓕꓳ ꓶ ꓐꓳ ꓗꓷ ꓟ ꓘꓴ ꓜꓲ ꓞꓳ ꓔꓯ ꓘꓶꓸ ꓖꓶˍ ꓟ ꓟꓬ ꓐꓲ ꓓꓳ ꓗꓪ ꓛꓲ ꓕꓲ ꓦꓲ ꓕꓲ ꓦꓲ ꓗꓪ ꓙꓰ ꓢꓲ ꓘꓶꓸ ꓖꓶˍ ꓙꓳ꓿ ꓢꓲ ꓒꓽ ꓐꓰ ꓧꓳꓹ ꓡꓰˍ ꓟ ꓡ ꓞꓳ ꓪꓴ-ꓢ ꓬꓲ ꓙꓲ ꓫꓬꓹ ꓟ ꓔꓯ ꓘꓳ ꓣꓴ ꓟꓶ ꓡꓰ ꓢꓴ ꓞꓳ ꓤ ꓕꓲ ꓣꓳ ꓠꓯꓸꓼ ꓗꓪ ꓬꓲ ꓠꓲꓹ ꓟ ꓕꓱ ꓡꓱ ꓗꓹ ꓥ꓿ ꓖꓳ ꓟ ꓑꓶꓸ ꓓꓴ ꓣꓳ ꓬꓲꓼ ꓤ ꓠꓬꓲ ꓤ ꓐꓴ ꓣꓳ ꓕꓲ ꓣꓳ ꓡꓰ ꓕꓲ ꓣꓳ ꓠꓬ ꓣꓳ ꓐꓱ ꓶ ꓟꓲ ꓠꓯ ꓗꓪ ꓢꓯꓸ ꓔꓬ ꓕꓯ ꓣꓳ ꓧꓪ ꓤ ꓧꓪ ꓓꓳ ꓠ ꓔ ꓥ꓿ ꓖꓳ ꓡꓱ ꓥ ꓟꓲ ꓪꓴ-ꓢ ꓐꓰ ꓧꓳꓹ ꓡꓰˍ ꓟ ꓠꓹ ꓐ ꓕꓲ ꓟꓽ ꓙꓳˍ ꓥꓳ ꓐꓯ ꓠꓬ ꓥꓳ ꓡꓳ ꓓꓴ ꓟꓽ ꓙꓳ꓿ ꓟꓶꓽ ꓬꓰˍ ꓟ ꓡꓰ ꓔꓲ ꓥꓳ꓿ ꓠꓬꓲ ꓠꓬ ꓪꓴ-ꓢ ꓐꓰ ꓧꓳꓹ ꓡꓰˍ ꓟ ꓡꓰ ꓐꓰ ꓙꓲ-ꓢꓴ ꓗꓴꓷꓼ ꓗꓪ ꓟ ꓝꓲ ꓓꓴ ꓐꓯˍ ꓟ ꓕꓱ ꓕꓲ ꓟ ꓗꓴꓷꓼ ꓝꓲ ꓓꓴ ꓣꓳ ꓠꓬ ꓟꓴꓽ ꓗꓪ ꓗꓪ ꓟ ꓑ ꓫꓬꓼ꓾ ꓟꓴꓽ ꓗꓪ ꓗꓪ ꓟ ꓗꓴꓷꓼ ꓑ ꓫꓬꓼ ꓥ ꓟ ꓑꓶꓸ ꓓꓴ ꓟꓲ ꓠꓯ ꓗꓪ ꓔꓬ ꓥ ꓟꓲ ꓣꓳ ꓗꓴꓷꓼ ꓝꓲ ꓓꓴ ꓥ ꓟ ꓑꓶꓸ ꓓꓴ ꓣꓳ ꓟꓬꓱꓽ ꓕꓱ ꓟ ꓪꓴ-ꓢ ꓐꓰ ꓧꓳꓹ ꓡꓰˍ ꓟ ꓟꓬꓱꓽ ꓕꓱ ꓟ ꓣꓳ ꓬꓰ ꓠꓹ ꓟ ꓣꓳ ꓔꓯ ꓢꓲ ꓗꓪ ꓙꓰ ꓓ ꓥ꓿ ꓤ ꓠꓱ ꓞꓳ ꓟꓳ ꓮ ꓡꓲ ꓕꓲ ꓣꓳ ꓞꓳ ꓟꓳ ꓒ ꓞꓳ ꓟꓳ ꓟ ꓐꓯ ꓡꓰ ꓐꓯ ꓞꓳ ꓡꓯ ꓪꓽ ꓡꓯ ꓡꓰ ꓫꓵ ꓐꓯ ꓡꓰ ꓐꓯ ꓪꓴ-ꓢ ꓐꓯ ꓖꓶ ꓠꓴ ꓫꓵ ꓬꓰ ꓦ ꓪ꓿ ꓦꓬꓼ ꓠꓬꓲ ꓖꓶ ꓖꓳ ꓡꓱ ꓔꓬꓳ꓿ ꓮ ꓟꓶ ꓦꓬꓼ ꓠꓬꓲ ꓖꓳ ꓡꓱ ꓔꓬꓳ꓿ ꓡꓳꓹ ꓬꓰˍ ꓟ ꓗꓪ ꓢꓲ ꓒꓽ ꓬꓰ-ꓢꓴ ꓟꓲ ꓠꓯ ꓗꓪ ꓡꓺꓳ꓿ ꓡꓳꓹ ꓬꓰˍ ꓟ ꓦꓬꓼ ꓠꓬꓲ ꓗꓪ ꓡꓺꓳ ꓐꓯ ꓕꓯ ꓬꓰ-ꓢꓴ ꓗꓪ ꓐꓰ ꓠꓲꓹ ꓟꓲ 2020 ꓘꓳꓼ ꓡꓰ ꓑꓲ ꓡ ꓪ꓿ ꓔꓬ ꓟꓬ ꓘꓳ ꓙꓳˍ ꓠꓬ ꓣꓳ ꓐꓯ ꓟꓴ ꓗꓳꓹ ꓥ꓿ ꓣꓳ ꓙꓲ-ꓢꓴ ꓢꓲ ꓤ ꓠꓬ ꓢꓲ ꓒꓽ ꓬꓰ-ꓢꓴ ꓡꓰ ꓐꓯˍ ꓟ ꓥꓳ ꓥ꓿ ꓮꓽ ꓟꓬꓹ ꓖ ꓗꓪ ꓐꓯ ꓔ꓾ ꓝꓲ ꓓꓴ ꓒꓳ-ꓡꓳ ꓣꓳ ꓔꓯ ꓐꓯ ꓖꓶ ꓔ ꓥ꓿ ꓕꓲ ꓟꓬ ꓞꓲ ꓗꓪ ꓐꓽ ꓡ ꓟꓶˍ ꓟ ꓢꓯꓼ ꓐꓯ ꓙꓽˍ ꓕꓯ ꓟꓵꓽ ꓪꓴꓽ ꓗꓪ ꓢꓲ ꓒꓽ ꓔꓯ ꓟꓳꓻ ꓡꓯꓽ ꓘꓳˍ ꓥꓳ꓿ ꓕꓲ ꓟꓬ ꓞꓲ ꓗꓪ ꓑꓶꓸ ꓡꓰˍ ꓥꓳ꓿ ꓬꓲ ꓙꓲ ꓖꓳ ꓟ ꓠꓬ ꓪꓴꓸ ꓔꓴ ꓗꓷˍ ꓟ 2000 ꓘꓳꓼ ꓧꓶꓸ ꓕꓯ ꓗꓪ ꓥꓳ꓿ ꓖꓳ ꓟ ꓑꓶꓸ ꓓꓴ ꓣꓳ ꓦꓬꓼ ꓠꓬꓲ ꓗꓪ ꓠꓬ ꓢ ꓘꓪ ꓮꓽ ꓘꓶꓸ ꓟꓶ ꓫꓵ ꓡꓰ ꓢꓲ ꓟꓳꓼ ꓡꓳ ꓠꓷꓼ ꓡꓺꓳ ꓐꓰ ꓣꓳ ꓟ ꓕꓳ ꓗꓪ ꓐꓯˍ ꓟ ꓬꓲ ꓝꓲꓸ ꓥ ꓪ꓿ ꓖꓳ ꓟ ꓑꓶꓸ ꓓꓴ ꓕꓲ ꓣꓳ ꓡꓰ ꓕꓲ ꓣꓳ ꓠꓬ ꓧꓪ ꓙ ꓧꓪ ꓓꓳ ꓠ ꓔ ꓥꓳ꓿ ꓖꓳ ꓡꓱ ꓥ ꓟꓲ ꓢꓲ ꓒꓽ ꓐꓰ ꓧꓳꓹ ꓡꓰ ꓠꓹ ꓟ ꓕꓱ ꓟ ꓮꓽ ꓘꓶꓸ ꓒꓵꓽˍ ꓡꓳ ꓥ꓿ ꓟꓸ ꓟꓲ ꓣꓱꓽ ꓢꓴ ꓢꓯꓸ ꓔꓬ ꓟ ꓮꓽ ꓘꓶꓸ ꓒꓵꓽˍ ꓡꓳ꓿ ꓬꓲꓼ ꓤ ꓠꓬꓲ ꓤ ꓔꓯ ꓪꓴ-ꓢ ꓐꓰ ꓧꓳꓹ ꓡꓰ ꓠꓹ ꓟ ꓖꓶ ꓓꓳ ꓫꓵꓹ ꓓꓳ ꓐꓯ ꓖꓶˍ ꓟ ꓕꓱ ꓟ ꓮꓽ ꓘꓶꓸ ꓒꓵꓽˍ ꓡꓳ꓿ ꓕꓱ ꓟ ꓠꓬ ꓪꓴ-ꓢ ꓠꓲꓹ ꓒꓴˍ ꓟ ꓥꓳ꓿ ꓪꓴ-ꓢ ꓡꓰ ꓫ-ꓡꓳ ꓐꓯ ꓖꓶ ꓡ ꓟ ꓢꓲ ꓡꓲ ꓟ ꓐꓯˍ ꓟ ꓶꓼ ꓤ ꓫꓵꓹ ꓤ ꓣꓳ ꓟꓶˍ ꓥꓳ꓿ ꓮꓽ ꓙꓵ ꓢꓴ ꓔꓯ ꓪꓴ-ꓢ ꓶꓼ ꓥꓳ ꓙꓱꓽ ꓖꓶ ꓝꓲ꓿